Merry Christmas. ꓠꓬꓲꓸ ꓠꓬꓲ ꓢꓲ ꓒꓽ ꓬꓰ-ꓢꓴ ꓙꓲ-ꓢꓴ ꓦꓵꓻ ꓡ ꓟ ꓔꓯ ꓚꓲꓸ ꓟꓶ ꓓꓴ ꓜꓲꓼ ꓓꓴ ꓑꓮꓲ ꓑꓶꓸ ꓓꓴ ꓪꓴ-ꓢ ꓔꓯ ꓫꓸ ꓟꓳ꓿ ꓠꓬꓲꓸ ꓠꓬꓲ ꓢꓯꓼ ꓖꓶ ꓡꓯꓽ ꓘꓳ ꓠꓲꓹ ꓫꓵ ꓟ ꓠꓬ ꓘꓶꓽ ꓫꓵꓼ ꓡꓱ ꓗꓪ ꓢꓲ ꓒꓽ ꓬꓰ-ꓢꓴ ꓙꓲ-ꓢꓴ ꓟꓲ ꓠꓯ ꓗꓪ ꓡꓻ ꓟ ꓔꓯ ꓟꓳꓸ ꓮ ꓡꓲ ꓐꓯ ꓔ꓾ ꓘꓶꓽ ꓫꓵꓼ ꓫꓵꓼ ꓗꓪ ꓡꓰ ꓮ ꓡꓲ ꓐꓯ ꓔ ꓐꓯˍ ꓟ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓘꓶꓽ ꓫꓵꓼ ꓡꓱ ꓗꓪ ꓐꓯ ꓔ ꓟ ꓠꓬ ꓟꓷꓽ ꓠꓷꓹ ꓝꓸ ꓘꓶꓽ꓾ ꓘꓶꓽ ꓫꓵꓼ ꓫꓵꓼ ꓗꓪ ꓐꓯ ꓔ ꓟ ꓠꓬ ꓐꓲ ꓡ ꓟ ꓥ꓿ ꓡꓯꓸ ꓟꓲ ꓢꓲꓽ ꓫꓬ ꓕꓳ ꓶ ꓕꓲ ꓑꓶ ꓡꓱꓸꓼ ꓗꓪ ꓐꓯ ꓕꓯ ꓐꓯ ꓖꓴ ꓟꓽ ꓓ꓿ ꓟꓬꓹ ꓙꓳ ꓟ ꓑꓶꓸ ꓓꓴ ꓕꓲ ꓑꓶ ꓡꓱꓸꓼ ꓠꓬ ꓐꓯ ꓖꓴ ꓟꓽ ꓓꓳ ꓥ꓿ ꓡꓯ ꓠꓬꓲ ꓕꓲ ꓗ ꓕꓲ ꓝꓲꓸ ꓕꓲ ꓗ ꓕꓲ ꓝꓲꓸ ꓕꓱ ꓡꓱ ꓐꓯ ꓙꓰˍ ꓥꓳ ꓥ꓿ ꓬꓲ ꓚꓰ ꓪꓴ-ꓢ ꓕꓱ 15 ꓝꓲꓸ ꓗꓪ ꓢꓲ ꓒꓽ ꓬꓰ-ꓢꓴ ꓙꓲ-ꓢꓴ ꓐꓰ ꓗꓴꓸ ꓙꓲꓽ ꓙꓳˍ ꓟ ꓟꓷꓽ ꓠꓷꓹ ꓝꓸ ꓘꓶꓽ ꓕꓲ ꓘꓶꓽ ꓙꓳ ꓥ ꓥ꓿ ꓕꓱ ꓟ ꓠꓬ ꓮꓸ ꓓꓯ ꓐꓰ ꓬꓲ ꓪꓽ ꓝꓴꓲ ꓠꓯꓸꓼ ꓗꓪ ꓓꓵꓽ ꓡꓰ ꓗꓸ ꓠꓯꓸ ꓟꓷꓽ ꓠꓷꓹ ꓝꓸ ꓔ ꓟ ꓕꓲ ꓘꓶꓽ ꓥꓳ ꓥ꓿ ꓕꓱ ꓗꓪ ꓕꓱ ꓡꓱ ꓐꓯ ꓔ ꓥ꓿ 15 ꓝꓲꓸ ꓗꓪ ꓥꓪ ꓡꓰ ꓠꓴˍ ꓐꓰ ꓤ ꓟꓶ ꓤ ꓔꓯ ꓛꓴꓽ ꓙꓳ ꓡꓯꓽ ꓘꓳ ꓝꓸ ꓥꓳ꓿ ꓠꓴ ꓞꓲ ꓤ ꓡꓯꓹ ꓤˍ ꓐꓰ ꓬꓲ ꓞꓲ ꓤ ꓡꓯꓹ ꓤ ꓟꓲ ꓛꓴꓽ ꓙꓳ ꓡꓯꓽ ꓘꓳˍ ꓥꓳ꓿ ꓬꓲ ꓞꓲ ꓤ ꓡꓯꓹ ꓤ ꓡꓰ ꓠꓴ ꓪꓴꓸ ꓓꓵ ꓔꓯ ꓔꓲꓸ ꓠꓻ ꓡꓰ ꓝꓸ ꓥꓳ꓿ ꓠꓴ ꓞꓲ ꓤ ꓡꓯꓹ ꓤ ꓟꓲ ꓬꓲ ꓛꓲ ꓒꓯꓹ ꓔꓯ ꓕꓳꓹ ꓠꓻ ꓡꓰ ꓝꓸ ꓥꓳ ꓐꓯˍ ꓡꓳ꓿ ꓪ ꓞꓲ ꓤ ꓡꓯꓹ ꓤ ꓤ ꓟꓶ ꓤ ꓞꓲ ꓤ ꓡꓯꓹ ꓤ ꓐꓰ ꓩꓴ ꓬꓲ ꓞꓲ ꓤ ꓡꓯꓹ ꓤ ꓛꓴꓽ ꓙꓳ ꓡꓯꓽ ꓘꓳˍ ꓟ ꓔꓯ ꓟꓳꓸ ꓐꓯ ꓔ ꓥ ꓥ꓿ ꓣꓳ ꓡꓳꓸ ꓠꓬꓲ ꓕꓯ ꓬꓲ ꓚꓰ ꓪꓴꓸ ꓕꓯ ꓟ ꓞꓳ ꓤ ꓠꓬ ꓝꓴꓲ ꓟꓽ ꓙꓳ꓿ ꓪꓴ-ꓢ ꓡꓰ ꓚꓰꓼ ꓔ ꓟ ꓮ ꓡꓲ ꓕꓲ ꓫꓵꓽ ꓥ ꓟꓲ ꓝꓴꓲ ꓟꓽ ꓙꓳ꓿ ꓪꓴ-ꓢ ꓡꓰ ꓚꓰꓼ ꓔ ꓟ ꓮ ꓡꓲ ꓕꓲ ꓫꓵꓽ ꓥ ꓟꓲ ꓪꓴ-ꓢ ꓡꓰ ꓐꓯˍ ꓟ ꓠꓬ ꓙꓲˍ ꓡꓳ ꓕꓱ ꓡꓱ ꓐꓯ ꓔ ꓥ ꓥ꓿ ꓖꓳ ꓡꓱ ꓟꓲ ꓙꓲˍ ꓟ ꓠꓯꓸꓼ ꓗꓪ ꓠꓲꓽ ꓢ-ꓓꓯ ꓡ ꓢꓲ ꓠꓬꓲ ꓤ ꓟꓶ ꓤ ꓔꓯ ꓜꓻ ꓠꓬꓲ ꓡ ꓥ ꓥ꓿ ꓖꓳ ꓡꓱ ꓠꓬꓲ ꓤ ꓟꓶ ꓤ ꓠꓬ ꓠꓲꓽ ꓢ-ꓓꓯ ꓬꓲ ꓐꓯ ꓘꓶꓽ ꓔꓯ ꓠ ꓠꓹ ꓗꓷ ꓢꓲ ꓠꓬꓲ ꓪꓴ-ꓢ ꓡꓰ ꓕꓽ ꓤ ꓐꓯˍ ꓟ ꓜꓽ ꓗꓷꓳ꓾ ꓕꓽ ꓬꓰ ꓐꓯˍ ꓟ ꓬꓰ ꓗꓷꓳ꓿ ꓬꓲ ꓜꓽ ꓗꓷ ꓟ ꓡꓰ ꓟꓽ ꓞꓲ ꓬꓲ ꓢꓲ ꓒꓽ ꓔꓯˍ ꓟꓲ ꓜꓽ ꓝꓲˍ ꓥ ꓥ꓿ ꓖꓳ ꓡꓱ ꓠꓬ ꓠꓬꓲꓽ ꓣꓳ ꓡꓱꓸꓼ ꓝꓴꓲ ꓠꓯꓸꓼ ꓗꓪ ꓓꓵꓽ ꓡꓰ ꓕꓯ ꓤ ꓟꓶ ꓤ ꓕꓲ ꓕꓲ ꓣꓳˍ ꓐꓰ ꓬꓲ ꓔꓯ ꓗꓶꓸ ꓢꓴ ꓠꓲꓽ ꓢ-ꓓꓯ ꓠꓬ ꓛꓴꓽ ꓙꓳ ꓡꓯꓽ ꓘꓳ ꓢꓴ ꓒꓬꓱꓼ ꓡꓳ ꓥ꓿ ꓖꓳ ꓕꓯ ꓝꓴꓲ ꓟꓽ ꓙꓳ ꓢꓴ ꓔꓬ ꓖꓴ ꓗꓪˍ ꓟꓲ ꓔꓬ ꓟꓽ ꓙꓳ꓿ ꓓꓳ ꓙꓰ ꓠ ꓗꓷ ꓡꓰ ꓥ꓿ ꓪꓴ-ꓢ ꓡꓰ ꓙꓽ ꓖꓶ ꓔ ꓟ ꓬꓲ ꓔꓶꓸ ꓗꓪ ꓐꓰ ꓓꓳ ꓙꓰ ꓝꓲ ꓢꓲ ꓠꓬꓲ ꓟꓲ ꓠꓯ ꓕꓱ ꓟ ꓗꓪ ꓛꓴꓽ ꓙꓳ ꓡꓯꓽ ꓘꓳ ꓠ ꓗꓷ ꓡꓰꓳ꓿ ꓖꓳ ꓡꓱ ꓕꓯ ꓤ ꓟꓶ ꓤ ꓔꓯ ꓕꓱ ꓡꓱ ꓐꓯˍ ꓥ꓾ ꓠꓴ ꓞꓲ ꓤ ꓡꓯꓹ ꓤ ꓕꓱ ꓡꓱ ꓐꓯ ꓔ ꓥ ꓥ꓿ ꓞꓲ ꓑ ꓤ ꓔꓯ ꓟꓽ ꓐꓯ ꓔ ꓥ꓿ ꓖꓳ ꓡꓱ ꓢꓲ ꓒꓽ ꓬꓰ-ꓢꓴ ꓙꓲ-ꓢꓴ ꓠꓲꓽ ꓢ-ꓓꓯ ꓔꓯ ꓧꓪꓸ ꓡꓰ ꓠꓹ ꓟ꓾ ꓝꓴꓲ ꓔꓯ ꓧꓪꓸ ꓡꓰ ꓠꓹ ꓟ꓾ ꓫꓵꓻ ꓟ ꓔꓯ ꓧꓪꓸ ꓡꓰ ꓠꓹ ꓟ ꓫꓴꓹ ꓣꓴ ꓢꓲ ꓒꓽ ꓡ ꓟ ꓕꓱ ꓟ ꓠꓬ ꓞꓳ ꓑ ꓤ ꓗꓪ ꓐꓰ ꓟꓽ ꓥ꓿ ꓝꓴꓲ ꓬꓲ ꓪꓴꓸ ꓔꓴ ꓢ ꓟꓲ ꓞꓳ ꓑ ꓤ ꓟꓽ ꓥ꓿ ꓝꓮꓲ ꓠꓬ ꓫꓴꓹ ꓢꓲ ꓒꓽ ꓡ ꓟ ꓟꓲ ꓞꓳ ꓑ ꓤ ꓗꓪ ꓐꓰ ꓟꓽ ꓥ꓿ ꓤ ꓟꓶ ꓤ ꓞꓲ ꓤ ꓡꓯꓹ ꓤ ꓕꓱ ꓡꓱ ꓐꓯ ꓔ ꓟ ꓑꓶꓸ ꓓꓴ ꓤ ꓟꓶ ꓤ ꓗꓪ ꓐꓰ ꓡ ꓥꓳ꓿ ꓠꓲꓽ ꓢ-ꓓꓯ ꓔꓯ ꓧꓪꓸ ꓡꓰ ꓟ ꓖꓳ ꓕꓲ ꓣꓳ ꓠꓬ ꓤ ꓟꓶ ꓤ ꓗꓪ ꓐꓰ ꓡ ꓥꓳ ꓕꓱ ꓡꓱ ꓐꓯ ꓔ ꓥ꓿ ꓖꓳ ꓡꓱ ꓠꓬ ꓬꓲ ꓪꓴꓸ ꓓꓵ ꓔꓯ ꓔꓲ ꓠꓽ ꓡꓰ ꓝꓸ ꓥꓳ ꓙꓳ꓿ ꓤ ꓟꓶ ꓤ ꓞꓲ ꓤ ꓡꓯꓹ ꓤ ꓡꓰ ꓩꓴ ꓬꓲ ꓞꓲ ꓤ ꓡꓯꓹ ꓤ ꓔꓯ ꓬꓲ ꓪꓴꓸ ꓓꓵ ꓔꓯ ꓔꓲ ꓠꓽ ꓡꓰ ꓝꓸ ꓙꓳ꓿ ꓮ ꓠꓱ ꓕꓽ ꓟ ꓦꓬꓼ ꓠꓬꓲ ꓗꓪ ꓓꓶꓽ ꓡꓯꓽ ꓘꓳ ꓢꓰꓼ ꓡꓯꓽ ꓘꓳ ꓕꓯ ꓠꓬ ꓛꓳ ꓑ ꓝꓰꓹ ꓢꓰꓼ ꓡꓯꓽ ꓘꓳ ꓫꓵꓽ ꓥ ꓥ꓿ ꓖꓳ ꓡꓱ ꓢꓲ ꓠꓬꓲ ꓧꓪꓸ ꓡꓰ ꓕꓯ ꓧꓪꓸ ꓡꓰ ꓢꓴ ꓖꓳ ꓕꓲ ꓣꓳ ꓪ ꓔꓲ ꓖꓳ ꓕꓲ ꓣꓳ ꓡꓰ ꓬꓲ ꓡꓰ ꓧꓪꓸ ꓡꓰ ꓟ ꓖꓳ ꓕꓲ ꓣꓳ ꓔꓯ ꓠꓬ ꓟꓶ ꓛꓬ ꓗꓪ ꓣꓴ ꓓꓳꓽ ꓦ ꓢꓲ ꓠꓬꓲ ꓬꓲ ꓪꓴꓸ ꓓꓵ ꓗꓪ ꓕꓳꓼ ꓪ ꓫꓵꓽ ꓥ ꓥ꓿ ꓬꓲ ꓗꓷ ꓝꓲꓸ ꓗꓪ ꓬꓲ ꓪꓴꓸ ꓓꓵ ꓗꓪ ꓕꓳꓼ ꓪ ꓫꓵꓽ꓿ ꓖꓳ ꓟ ꓠꓬ ꓧꓪꓸ ꓡꓰ ꓐꓯˍ ꓟ ꓬꓲ ꓢꓷꓸ ꓡꓰ ꓓꓴ꓾ ꓧꓪꓸ ꓡꓰ ꓟ ꓬꓲ ꓢꓷꓸ ꓡꓰ ꓓꓴ ꓡꓰ ꓟꓽ ꓞꓲ꓿ ꓧꓪꓸ ꓡꓰ ꓢꓴ ꓪ ꓔꓲ ꓖꓳ ꓕꓲ ꓣꓳ ꓬꓲ ꓙꓵꓽ ꓠꓬꓲꓸ ꓕꓲ ꓗꓪ ꓙꓰˍ ꓟ ꓛꓲ ꓕꓳꓼ ꓕꓲ ꓗꓪ ꓠꓬ ꓬꓲ ꓡꓰ ꓓꓶꓽ ꓧꓪꓸ ꓡꓰ ꓟ ꓡꓽ ꓞꓳ ꓕꓲ ꓣꓳ ꓡꓰ ꓕꓲ ꓣꓳ ꓬꓲ ꓙꓵꓽ ꓜꓰꓻ ꓢꓲ ꓠꓬꓲ ꓗꓪ ꓛꓲ ꓒꓯꓹ ꓕꓳꓼ ꓖꓳ ꓠꓬꓲ ꓦ ꓫꓵꓽ꓿ ꓕꓲ ꓟ ꓕꓳꓼ ꓢꓲ ꓠꓬꓲ ꓬꓲ ꓙꓵꓽ ꓠꓬꓲꓸ ꓕꓲ ꓗꓪ ꓓꓯ ꓙꓰ ꓫꓵꓽ ꓥ ꓥ꓿ ꓖꓳ ꓟ ꓠꓬ ꓧꓪꓸ ꓡꓰꓳ ꓐꓯˍ ꓟ꓿ ꓖꓳ ꓡꓱ ꓤ ꓟꓶ ꓤ ꓔꓯ ꓗꓶꓸ ꓢꓴ ꓝꓴꓲ ꓠꓯꓸꓼ ꓗꓪ ꓓꓵꓽ ꓡꓰ ꓝꓲ ꓢꓴ ꓕꓲ ꓕꓲ ꓣꓳ ꓔꓯ ꓧꓪꓸ ꓡꓰ ꓢꓴ ꓖꓳ ꓕꓲ ꓣꓳ ꓠꓬ ꓤ ꓟꓶ ꓤ ꓗꓪ ꓐꓰ ꓡꓻ ꓥꓳ꓿ ꓬꓲ ꓪꓴꓸ ꓓꓵ ꓔꓯ ꓕꓳꓼ ꓥꓳ꓿ ꓔꓲ ꓠꓽ ꓡꓰ ꓝꓲˍ ꓥꓳ ꓕꓱ ꓡꓱ ꓐꓯˍ ꓥ ꓥ꓿ ꓖꓳ ꓟ ꓠꓬ ꓟꓷꓽ ꓠꓷꓹ ꓝꓸ ꓘꓶꓽ ꓥ꓿ ꓖ-ꓡ-ꓕꓲ-ꓬ 4 ꓕꓱ 4 ꓝꓲꓸ ꓗꓪ ꓕꓱ ꓡꓱ ꓐꓯ ꓔ ꓥ꓿ ꓐꓲ ꓡ ꓟ ꓖ-ꓡ-ꓕꓲ-ꓬ 4 ꓕꓱ 4 ꓝꓲꓸ꓿ ꓖꓳ ꓡꓱ ꓥ ꓟꓲ ꓦꓬꓼ ꓠꓬꓲ ꓐꓲ ꓡ ꓕꓯ ꓤ ꓟꓶ ꓤ ꓡꓰ ꓙꓵꓽ ꓗ ꓠꓯꓸ ꓘꓪ ꓦꓵꓻ ꓔ ꓟ ꓪꓴ-ꓢ ꓬꓲˍ ꓐꓰ ꓔꓯ ꓬꓲ ꓡꓰ ꓝꓲ ꓩꓴ ꓡ ꓢꓲ 5 ꓝꓲꓸ ꓥ꓿ ꓙꓵꓽ ꓗ ꓠꓯꓸ ꓘꓪ ꓔꓬ ꓢꓴ ꓔꓯ ꓫꓴꓹ ꓣꓴ ꓗꓷ ꓢꓲ ꓠꓬꓲ ꓣꓳ ꓔꓯ ꓜꓽ ꓙꓲꓽ ꓪ ꓟꓶ ꓡꓰ ꓝꓲꓳ ꓠꓴ꓿ ꓦꓬꓼ ꓠꓬꓲ ꓐꓲ ꓡ ꓕꓯ ꓤ ꓟꓶ ꓤ ꓬꓲ ꓞꓲ ꓤ ꓡꓯꓹ ꓤ ꓡ ꓠꓹ ꓟ ꓦꓬꓼ ꓠꓬꓲ ꓐꓲ ꓡ ꓕꓯ ꓙꓵꓽ ꓗ ꓠꓯꓸ ꓘꓪ ꓦꓵꓻ ꓡꓳ ꓓꓴ꓿ ꓪꓴ-ꓢ ꓬꓲ ꓐꓲ ꓔꓯ ꓝꓲ ꓩꓴ ꓡꓳ ꓓꓴ꓿ ꓕꓱ ꓟ ꓠꓬ ꓢꓲ ꓒꓽ ꓬꓰ-ꓢꓴ ꓙꓲ-ꓢꓴ ꓢ-ꓓꓯ ꓔꓯ ꓧꓪꓸ ꓡꓰ ꓢꓴ ꓤ ꓟꓶ ꓤ ꓔꓯ ꓗꓶꓸ ꓢꓴ ꓖꓳ ꓟ ꓔꓯ ꓧꓪꓸ ꓡꓰ ꓢꓴ꓾ ꓝꓴꓲ ꓗꓪ ꓓꓵꓽ ꓡꓰ ꓝꓲ ꓢꓴ ꓖꓳ ꓟ ꓔꓯ ꓧꓪꓸ ꓡꓰ ꓢꓴ ꓡ ꓥꓳ ꓙꓳ꓿ ꓦꓬꓼ ꓠꓬꓲ ꓐꓲ ꓡ ꓕꓯ ꓡ ꓥꓳ ꓙꓳ ꓥ꓿ ꓖꓳ ꓡꓱ ꓠꓬꓲ ꓦꓬꓼ ꓠꓬꓲ ꓐꓲ ꓡ ꓟ ꓠꓬ ꓫꓵꓽ ꓔꓯ ꓐꓯ ꓔ ꓥ ꓐꓯ ꓕꓯ ꓐ-ꓐꓲ-ꓡꓶ ꓦꓬꓼ ꓠꓬꓲ ꓗꓪ ꓡꓰ ꓟꓽ ꓐꓲ ꓡ ꓥ꓿ ꓬꓲ-ꓙꓲ ꓪ ꓔꓲ ꓦꓬꓼ ꓠꓬꓲ ꓗꓪ ꓡꓰ ꓟꓽ ꓐꓲ ꓡ꓿ ꓑ-ꓫꓬ ꓪ ꓔꓲ ꓦꓬꓼ ꓠꓬꓲ ꓗꓪ ꓡꓰ ꓟꓽ ꓐꓲ ꓡ꓿ ꓦꓲ-ꓡꓲ ꓪ ꓔꓲ ꓦꓬꓼ ꓠꓬꓲ ꓗꓪ ꓡꓰ ꓟꓽ ꓐꓲ ꓡ꓿ ꓖꓳ ꓡꓱ ꓟꓲ ꓣꓳ-ꓟ ꓪ ꓔꓲ ꓦꓬꓼ ꓠꓬꓲ ꓣꓳ-ꓟ ꓗꓴꓷꓼ ꓦꓬꓼ ꓠꓬꓲ ꓗꓪ ꓐꓲ ꓡ ꓥ ꓥ꓿ ꓮꓸ ꓫꓵ ꓑꓶꓸ ꓓꓴ ꓐꓲ ꓡ ꓥ ꓐꓯ ꓕꓯ ꓣꓳ-ꓟ ꓗꓴꓷꓼ ꓛꓲ ꓡ ꓕꓯ ꓣꓳ-ꓟ ꓗꓴꓷꓼ ꓠꓯꓸꓼ ꓗꓪ ꓟ ꓡ ꓞꓳ ꓠꓬ ꓦꓲ-ꓡꓲ ꓥꓳꓽ ꓟꓽ ꓢꓷꓸ ꓢꓴ ꓟꓽ ꓙꓳ꓾ ꓡꓲ ꓔ ꓟꓽ ꓢꓳ ꓔ ꓢꓴ ꓟꓽ ꓙꓳ꓿ ꓦꓲ-ꓡꓲ ꓕꓳ ꓮꓽ ꓙꓵ ꓐꓳ ꓗꓴꓸ꓾ ꓮꓽ ꓙꓵ ꓕꓱ ꓗꓴꓸ꓾ ꓮꓽ ꓙꓵ ꓢꓷꓸ꓿ ꓣꓳ-ꓟ ꓡꓰ ꓙꓲꓽ ꓔꓬ ꓟ ꓮꓽ ꓚꓵ ꓗꓪ ꓠꓬ ꓦꓲ-ꓡꓲ ꓥꓳꓽ ꓢꓷꓸ ꓟ ꓑꓶꓸ ꓓꓴ ꓬꓲ ꓙꓲ ꓐꓲ ꓡꓳ ꓕꓱ ꓡꓱ ꓐꓯ ꓫꓵ꓿ ꓥꓳꓽ ꓐꓱ ꓶ ꓶꓼ ꓓꓳ ꓫꓱꓹ ꓓꓳ ꓚ ꓠꓹ ꓟ ꓐꓱ ꓶ ꓗꓸ ꓘꓳˍ ꓟ ꓦꓬꓼ ꓠꓬꓲ ꓐꓲ ꓡꓳ꓿ ꓝꓮꓲ ꓕꓲ ꓫꓵꓽ ꓠꓬ ꓫꓵꓽ ꓐꓲ ꓡ ꓥ ꓐꓯ ꓕꓯ ꓣꓳ-ꓟ ꓢꓲ ꓡꓲ ꓟ꓾ ꓣꓳ-ꓟ ꓡꓰ ꓙꓲˍ ꓟ ꓗꓴꓷꓼ ꓠꓯꓸꓼ ꓗꓪ ꓠꓬ ꓢꓲ ꓡꓲ ꓟ ꓙꓳ ꓫꓵꓽ꓿ ꓮ ꓡꓲ ꓗꓪ ꓙꓰ ꓡꓰ ꓓ꓾ ꓮ ꓡꓲ ꓕꓲ ꓗꓴꓷꓼ ꓗꓪ ꓙꓰ ꓡꓰ ꓓ꓾ ꓣꓳ-ꓟ ꓡꓰ ꓙꓲꓽ ꓔꓬ ꓟ ꓠꓯꓸꓼ ꓗꓪ ꓙꓰˍ ꓟ ꓠꓬ ꓢꓲ ꓡꓲ ꓡꓲ ꓗꓹ ꓫꓵꓽ꓿ ꓝꓮꓲ ꓠꓬ ꓫꓵꓽ ꓕꓲ ꓫꓵꓽ ꓙꓳˍ ꓥ ꓐꓯ ꓕꓯ ꓙ ꓖꓴ ꓙꓲˍ ꓫꓵꓽ꓿ ꓣꓳ-ꓟ ꓡꓰ ꓙ ꓖꓴ ꓫꓬꓼ ꓔ ꓟ ꓠꓬ ꓠꓬꓲꓸ ꓠꓬꓲ ꓗꓪ ꓛꓲ ꓙꓳ ꓥ ꓥ꓿ ꓮ ꓟꓶ ꓣꓳ ꓮ ꓡꓲ ꓕꓲ ꓗꓴꓷꓼ ꓗꓪ ꓡꓰ ꓙ ꓖꓴ ꓫꓬꓼ ꓔ ꓟ ꓠꓬ 10 ꓘꓳꓼ 20 ꓘꓳꓼ ꓟꓽ ꓛꓬ ꓕꓯ ꓡꓰ ꓧꓽ ꓡꓰ ꓖꓴ ꓥ꓿ ꓬꓲ ꓘꓴ ꓦꓵꓹ ꓡꓰ ꓖꓴ꓿ ꓖꓳ ꓡꓱ ꓟꓲ ꓣꓳ-ꓟ ꓡꓰ ꓫꓬꓼ ꓔ ꓟ ꓡꓳ ꓓꓰ ꓠꓬ ꓕꓲ ꓢꓶꓽ ꓕꓲ ꓪꓴ ꓮꓸ ꓓꓽ ꓟ ꓡꓰ ꓜꓶꓻ ꓔ ꓢꓲ ꓠꓬꓲ ꓣꓱꓽ ꓡꓱ ꓕꓱ ꓡꓰ ꓜꓶꓻ ꓔ ꓟ ꓠꓬ ꓠꓬꓲꓸ ꓠꓬꓲ ꓗꓪ ꓛꓲˍ ꓟꓲ ꓟꓽ ꓐꓬ ꓡꓰ꓾ 2000 ꓘꓳꓼ ꓐꓲ ꓡ ꓟꓲ ꓟꓽ ꓐꓬ ꓡꓰ꓿ ꓙꓱꓽ-ꓓ ꓢ ꓟꓶ ꓗꓪ ꓛꓲˍ ꓟꓲ ꓖꓳ ꓕꓯ ꓣꓳ-ꓟ ꓠꓬ ꓮ ꓡꓲ ꓘꓳꓽˍ ꓟ ꓙ ꓖꓴ ꓠꓬ ꓕꓲ ꓡꓳ ꓒꓱ ꓗꓪ ꓐꓰ ꓕꓲ ꓡꓳ ꓒꓱ꓾ ꓕꓲ ꓟꓵꓽ ꓗꓪ ꓐꓰ ꓕꓲ ꓟꓵꓽ ꓕꓱ ꓡꓱ ꓫꓬꓼ ꓔ ꓟ ꓑꓶꓸ ꓓꓴ ꓙꓲ ꓚꓳ ꓗꓸ ꓘꓳꓽ꓾ ꓓꓵꓽ ꓓꓳ ꓗꓸ ꓘꓳꓽ꓾ ꓬꓲ ꓥꓳꓽˍ ꓟꓲ ꓙꓻ ꓡꓯꓽ ꓘꓳ ꓗꓸ ꓘꓳꓽ꓿ ꓖꓳ ꓡꓱ ꓗꓹ ꓟ ꓦꓬꓼ ꓠꓬꓲ ꓗꓪ ꓜꓽ ꓟꓶ ꓜꓽ ꓡꓰ ꓙꓵꓽ ꓗ ꓠꓯꓸ ꓘꓪ ꓪꓴ-ꓢ ꓐꓲ ꓔꓯ ꓦꓵꓻ ꓡ ꓝꓲꓳ ꓙꓳ꓿ ꓮ ꓕꓯ ꓜꓽ ꓟꓶ ꓜꓽ ꓕꓱ ꓕꓲ ꓣꓳ ꓠꓬ ꓜꓽ ꓟꓶ ꓜꓽ ꓠꓴ ꓞꓲ ꓤ ꓡꓯꓹ ꓤ ꓐꓯˍ ꓟ ꓠꓬ ꓜꓽ ꓟꓶ ꓜꓽ ꓕꓱ ꓕꓲ ꓣꓳ ꓔꓯ ꓐꓯ ꓬꓰˍ ꓥꓳ꓿ ꓜꓽ ꓟꓶ ꓜꓽ ꓕꓱ ꓕꓲ ꓣꓳ ꓠꓬ ꓮꓽ ꓟ ꓔꓯ ꓐꓯˍ ꓥ꓿ ꓬꓲ-ꓢ-ꓬ 7 ꓕꓱ 14 ꓝꓲꓸ ꓗꓪ ꓥ ꓟꓲ ꓕꓱ ꓡꓱ ꓐꓯ ꓔ ꓥ꓿ ꓬꓲ-ꓢ-ꓬ 7 ꓕꓱ 14 ꓝꓲꓸ ꓗꓪ ꓖꓳ ꓡꓱ ꓢꓲ ꓢꓲ ꓒꓽ ꓬꓲ ꓚꓲ ꓛꓬ ꓠꓴ ꓔꓯ ꓢꓷꓸ ꓡꓰ ꓓꓴ ꓕꓲ ꓟ ꓖꓶˍ ꓥꓳ꓿ ꓜꓽ ꓟꓶ ꓡꓯꓸ ꓗꓳ ꓓꓱꓽ ꓗꓪ ꓜꓽ ꓶꓻ ꓡꓰ ꓢꓲ ꓜꓽ ꓕꓲ ꓣꓳ ꓦꓵꓻ ꓡ ꓢꓲ ꓠꓬꓲ ꓬꓲ ꓔꓯ ꓲ-ꓟ-ꓠꓴ-ꓡꓲ ꓟꓬꓱ ꓖꓶˍ ꓥꓳ꓿ ꓕꓱ ꓟ ꓠꓬ ꓟꓷꓽ ꓠꓷꓹ ꓝꓸ ꓘꓶꓽ ꓥ꓿ ꓐꓲ ꓡ ꓠꓬ ꓟ-ꓕꓲ 1 ꓕꓱ 23꓾ ꓟ-ꓕꓲ 1 ꓕꓱ 23꓿ ꓠ ꓠꓹ ꓜꓽ ꓟꓶ ꓡꓯꓸ ꓚꓵ ꓠꓬ ꓜꓽ ꓶꓻ ꓡꓰ ꓢꓲ ꓜꓽ ꓔꓲ ꓣꓳ ꓦꓵꓻ ꓡꓳ꓿ ꓬꓲ ꓪꓽ ꓡꓰ ꓬꓲ ꓔꓯ ꓲ-ꓟ-ꓠꓴ-ꓡꓲ ꓟꓬꓱꓺ ꓖꓶˍ ꓥꓳ ꓐꓰ ꓐꓯ ꓔ ꓟ ꓡꓰ ꓐꓰ ꓥ ꓡꓳ꓿ ꓲ-ꓟ-ꓠꓴ-ꓡꓲ ꓐꓯˍ ꓟ ꓠꓬ ꓪꓴ-ꓢ ꓣꓳ ꓐꓰ ꓔꓬ ꓡꓳ ꓐꓯˍ ꓟ ꓥ ꓡꓳ꓿ ꓕꓯ ꓜꓽ ꓟꓶ ꓜꓽ ꓜꓽ ꓟꓶ ꓡꓯꓸ ꓚꓵ ꓡꓰ ꓜꓽ ꓔꓲ ꓣꓳ ꓦꓵꓻ ꓡ ꓓꓴ꓿ ꓜꓽ ꓔꓲ ꓔꓲ ꓣꓳ ꓦꓵꓻ ꓡ ꓟ ꓠꓬ ꓪꓴ-ꓢ ꓣꓳ ꓐꓰ ꓔꓬ ꓡ ꓟ ꓥ꓿ ꓜꓽ ꓔꓲ ꓔꓲ ꓣꓳ ꓔꓯ ꓘꓴꓻ ꓣꓴ ꓟꓶ ꓢꓴ ꓠꓯꓸꓼ ꓗꓪ ꓠꓬ ꓪꓴ-ꓢ ꓔꓬ ꓡ ꓫꓵ꓿ ꓖꓳ ꓡꓱ ꓠꓬ ꓜꓽ ꓔꓲ ꓔꓲ ꓣꓳ ꓠꓬ ꓢꓲ ꓒꓽ ꓬꓰ-ꓢꓴ ꓔꓯ ꓐꓯˍ꓿ ꓢꓲ ꓒꓽ ꓬꓰ-ꓢꓴ ꓔꓯ ꓦꓵꓻ ꓢꓴ ꓔꓲ ꓔꓲ ꓣꓳ ꓠꓬ ꓟ-ꓡꓲ ꓥ ꓥ꓿ ꓬꓳ-ꓢꓷ ꓔꓯ ꓠꓲꓹ ꓒꓴ ꓔ ꓔꓯ ꓕꓳ ꓶ ꓩꓴ ꓔ ꓟ ꓩꓴ ꓔ ꓟ ꓠꓬ ꓟꓽ ꓢꓷꓸ ꓥ꓿ ꓬꓲ ꓪꓽ ꓡꓰ ꓗꓪ ꓠꓬ ꓕꓳ ꓶ ꓡꓯꓼ ꓫꓴ ꓖꓶ ꓧꓪ ꓟꓽ ꓖꓶ ꓧꓪ ꓟ ꓠꓬ ꓟꓽ ꓢꓷꓸ꓿ ꓖꓳ ꓡꓱ ꓟꓲ ꓓꓰꓽ ꓔ ꓢꓲ ꓠꓲꓹ ꓒꓴ ꓔ ꓫꓵ꓿ ꓬꓳ-ꓢꓷ ꓔꓯ ꓠꓲꓹ ꓒꓴ ꓔ ꓙꓳ꓿ ꓬꓳ-ꓢꓷ ꓔꓲ ꓔꓲ ꓣꓳ ꓠꓬ ꓑꓴ ꓙꓲ ꓒ꓾ ꓣꓳ ꓟꓵꓽ ꓗꓪ ꓣꓳ ꓓꓵꓽ ꓙˍ ꓟ ꓠꓬ ꓢꓲ ꓑꓴ ꓙꓲ ꓒ ꓓꓵꓽ ꓙˍ ꓥ ꓥ꓿ ꓖꓳ ꓡꓱ ꓟꓲ ꓠ-ꓢ-ꓡꓱ ꓗꓪ ꓐꓰ ꓡꓳꓸ ꓠꓬꓲ ꓗꓷ ꓕꓯ ꓩꓴ-ꓡꓲ ꓪ ꓔꓲ ꓙ꓾ ꓩꓴ-ꓡꓲ ꓓꓽ ꓟ ꓟꓽ ꓥ ꓥ꓾ ꓩꓴ-ꓡꓲ ꓮꓠ-ꓕꓲ-ꓒ ꓐꓯˍ ꓟ ꓪ ꓔꓲ ꓙ ꓔꓯ ꓢꓲ-ꓩꓴ-ꓣ ꓔꓯ ꓡꓳꓸ ꓟꓳˍ ꓥ ꓥ꓿ ꓢꓲ-ꓩꓴ-ꓣ ꓖꓳ ꓟ ꓠꓬ ꓪ ꓔꓲ ꓙ꓾ ꓪ ꓔꓲ ꓙ ꓖꓳ ꓟ ꓗꓪ ꓦꓲ ꓫꓬꓹ ꓢꓴ꓾ ꓮꓸ ꓟꓲꓽ ꓫꓬꓹ ꓢꓴ꓾ ꓮꓸ ꓗꓪ ꓐꓰ ꓬꓲ ꓫꓵꓽ ꓬꓲ ꓙꓵꓽ ꓫꓬꓹ ꓢꓴ ꓠꓬ ꓬꓳ-ꓢꓷ ꓕꓲ ꓕꓲ ꓣꓳ ꓥ ꓠꓴ꓿ ꓬꓳ-ꓢꓷ ꓕꓲ ꓕꓲ ꓣꓳ ꓠꓬ ꓞꓳ ꓔꓱꓹ ꓞꓳ ꓙꓲ ꓕꓱ ꓡꓱ ꓗꓹ ꓫꓵꓽ ꓡ ꓞꓳ ꓔꓲ ꓣꓳ ꓪꓴ-ꓢ ꓚꓱꓹ ꓗꓪ ꓟꓲ ꓠꓲꓹ ꓒꓵꓽ ꓠꓲꓹ ꓡꓱ ꓢꓴ ꓕꓲ ꓕꓲ ꓣꓳ ꓔꓯ ꓠꓲꓹ ꓒꓴ ꓔ ꓫꓵꓽ꓿ ꓮ ꓕꓯ ꓟ-ꓡꓲ ꓕꓲ ꓕꓲ ꓣꓳ ꓟ-ꓡꓲ ꓮ ꓡꓲ ꓫꓵꓽ ꓥ꓿ ꓢꓲꓽ ꓫꓬ ꓕꓳ ꓶ ꓗꓪ ꓠꓬ ꓟ-ꓡꓲ ꓐꓯˍ ꓟ ꓡꓰ ꓣꓳ ꓢꓷꓸˍ ꓥ ꓥ꓿ ꓖꓳ ꓡꓱ ꓟꓲ ꓬꓲ ꓪꓴꓸ 200 ꓘꓳꓼ 300 ꓘꓳꓼ ꓗꓪ ꓔꓬ ꓗꓷ ꓟ Church Fathers ꓕꓱ ꓡꓱ ꓐꓯˍ ꓥ ꓥ꓿ ꓘꓴ ꓜꓲ ꓞꓳ ꓐꓹ ꓐ ꓐꓯ ꓠ ꓗꓹ ꓫꓵꓽ꓿ ꓬꓲ ꓪꓴꓸ ꓕꓯ ꓟ ꓟꓸ ꓒ ꓘꓴ ꓜꓲ ꓞꓳ ꓔꓶ ꓢꓴ ꓟꓸ ꓒ ꓐꓴ꓾ ꓘꓴ ꓜꓲ ꓞꓳ ꓗꓪ ꓟ ꓧꓳꓽ ꓢꓴ ꓟꓳꓻ ꓢꓴ ꓟꓸ ꓒ ꓐꓴ꓾ Church Fathers ꓐꓯˍ ꓟ ꓖꓳ ꓕꓲ ꓐꓴ ꓡꓰ ꓕꓳ ꓶ ꓐꓳ ꓔ ꓟ ꓗꓪ ꓕꓱ ꓡꓱ ꓐꓯˍ ꓥ ꓥ꓿ ꓟ-ꓡꓲ ꓬꓲ ꓐꓽ ꓐꓰ ꓟ-ꓡꓲ ꓬꓲ ꓟ ꓠꓬ ꓢꓲ-ꓩꓴ-ꓣ ꓐꓯˍ ꓟ ꓠ-ꓢ-ꓡꓱ ꓗꓪ ꓐꓰ ꓗꓪ ꓡꓳꓸ ꓟꓳˍ ꓟ ꓡꓳ ꓒꓱ ꓩꓴ-ꓡꓲ ꓙ ꓖꓳ ꓟ ꓗꓪ ꓜꓲꓼ ꓦꓲ ꓗꓪ ꓧꓳꓽ ꓢꓴ ꓥ ꓓꓴ꓿ ꓜꓲꓼ ꓦꓲ ꓗꓪ ꓧꓳꓽ ꓢꓲ ꓠꓬꓲ ꓪꓴ-ꓢ ꓐꓯ ꓘꓶꓽ ꓫ ꓢꓴ꓾ ꓕꓳ ꓶ ꓡꓲ ꓖꓳ ꓟ ꓫ ꓢꓴ꓾ ꓔꓱꓹ ꓠꓬꓲ ꓢꓴ꓾ ꓗꓪꓽ ꓫꓵꓽ ꓢꓴ ꓕꓱ ꓡꓱ ꓬꓰ ꓔꓬ ꓓꓴ꓿ ꓖꓳ ꓡꓱ ꓟꓲ ꓟꓴꓽ ꓡ ꓗꓪ ꓛꓲˍ ꓟꓲ ꓤ ꓠꓱ ꓟꓽ ꓙꓳ ꓓꓴ꓿ ꓞꓳ ꓡꓱꓽ ꓬꓳ-ꓦ ꓬꓲ ꓐꓹ ꓐ ꓟꓹ ꓟ ꓐꓴ ꓮ ꓡꓲ ꓗꓹ ꓫꓵꓽ ꓞꓳ ꓡꓱꓽ ꓥ ꓫꓵꓽ꓿ ꓞꓳ ꓡꓱꓽ ꓥ ꓟꓲ ꓪꓴ-ꓢ ꓔꓯ ꓮꓽ ꓘꓶꓸ ꓠꓲꓹ ꓒꓵꓽ ꓠꓲꓹ ꓡꓱ ꓢꓲ ꓠꓬꓲ ꓮ ꓕꓯ ꓟꓲ ꓓꓰꓽ ꓔꓬ ꓙꓳ꓿ ꓤ ꓠꓱ ꓓꓰꓽ ꓔꓬ ꓫꓵꓽ꓿ ꓮ ꓕꓯ ꓟꓲ ꓪꓽ ꓗꓴ ꓢꓲ ꓓꓰꓽ ꓔꓬ ꓫꓵꓽ꓿ ꓮ ꓕꓯ ꓓꓰꓽˍ ꓟ ꓡꓰ ꓟꓽ ꓞꓲ ꓪꓴ-ꓢ ꓠꓴ ꓡꓰ ꓤ ꓠꓱ ꓕꓲ ꓣꓳ ꓖꓶ ꓡ ꓠꓬ ꓤ ꓠꓱ ꓕꓱ ꓟ ꓠꓴ ꓔꓯ ꓔꓲ ꓖꓶˍ ꓥꓳ꓾ ꓠꓴ ꓔꓯ ꓖꓶˍ ꓥꓳ꓿ ꓕꓱ ꓡꓱ ꓡꓰ ꓪꓽ ꓘꓴ ꓫꓵꓽ ꓥ ꓓꓴ꓿ ꓮ ꓕꓯ ꓖꓳ ꓡꓱ ꓪꓽ ꓘꓴ ꓟ ꓑꓶꓸ ꓓꓴ ꓗꓸ ꓠꓯꓸ ꓕꓯ ꓟ-ꓡꓲ ꓕꓲ ꓣꓳ ꓙꓳ ꓡꓳ ꓓꓴ꓿ ꓪꓽ ꓘꓴˍ ꓕꓽ ꓡꓰ ꓓꓰꓽˍ ꓕꓽ ꓡꓰ ꓪꓴ-ꓢ ꓔꓯ ꓖꓶ ꓠꓹ ꓟ ꓓꓰꓽ ꓔ ꓫꓵꓽ ꓤ ꓟꓶ ꓤ ꓕꓲ ꓣꓳ꓿ ꓮ ꓕꓯ ꓪꓴꓽ ꓡ ꓕꓯˍ ꓟꓲ ꓪꓴ-ꓢ ꓚꓱꓹ ꓗꓪ ꓧꓳꓽ ꓪꓴꓽ ꓡ ꓫꓵꓽ꓾ ꓪꓴ-ꓢ ꓚꓱꓹ ꓗꓪ ꓠꓲꓹ ꓒꓵꓽ ꓠꓲꓹ ꓡꓱ ꓢꓴ ꓤ ꓠꓱ ꓕꓯ ꓡꓰ ꓔꓯ ꓠꓴ ꓔꓯ ꓠꓬ ꓪꓴ-ꓢ ꓔꓯ ꓔꓲ ꓖꓶ ꓔ ꓟ ꓮꓸ ꓟꓲꓽ ꓤ ꓥ ꓕꓱ ꓡꓱ ꓬꓲ ꓐꓽ ꓬꓲ ꓟ ꓡꓰ ꓕꓱ ꓡꓱ ꓟꓸ ꓔ ꓖꓶ ꓫꓵꓽ꓿ ꓢꓲꓽ ꓢꓲꓽ ꓢꓯꓼ ꓫꓬ ꓞꓳ ꓙꓳ ꓢꓴ ꓦ ꓗꓪ ꓠꓲꓹ ꓒꓵꓽ ꓠꓲꓹ ꓡꓱ ꓢꓴ ꓕꓱ ꓡꓱ ꓫꓵꓽ ꓤ ꓟꓶ ꓤ ꓕꓲ ꓣꓳ ꓥ ꓓꓴ꓿ ꓖꓳ ꓡꓱ ꓕꓯ ꓤ ꓟꓶ ꓡꓯꓸ ꓒꓳꓹ ꓡ ꓕꓯ ꓤ ꓟꓶ ꓡꓯꓸ ꓚꓲ ꓐꓯ ꓔ ꓥꓳ ꓕꓯ ꓗꓪ ꓥ ꓕꓱ ꓕꓲ ꓣꓳ ꓔꓯ ꓟꓴꓽ ꓗꓪ ꓝꓲ ꓓꓴ ꓡ ꓢꓲ ꓠꓬꓲ ꓠꓴ ꓠꓬ ꓤ ꓕꓲ ꓣꓳ ꓶꓻ ꓡꓰˍ ꓥꓳ꓿ ꓢꓲꓽ ꓫꓬ ꓟ ꓦ ꓪꓽ ꓠꓬꓲˍ ꓟ ꓗꓪ ꓐꓰ ꓠꓴ ꓠꓬ ꓤ ꓠꓱ ꓕꓲ ꓣꓳ ꓟꓶ ꓡꓰˍ ꓥꓳ꓿ ꓬꓲ ꓟꓬꓱ ꓠꓬ ꓬꓰ-ꓢꓴ ꓟꓲ ꓖꓶ ꓠ ꓗꓹ ꓥ ꓕꓱ ꓡꓱ ꓐꓯ ꓫꓵꓽ꓿ ꓤ ꓟꓶ ꓤ ꓬꓲ ꓪꓴꓸ ꓕꓲ ꓣꓳ ꓟ ꓝꓴꓲ ꓬꓰ ꓗꓷ ꓟ ꓑꓶꓸ ꓓꓴ ꓪꓴ-ꓢ ꓐꓰ ꓕꓲ ꓪꓺꓼ ꓔꓬ ꓟꓽ ꓠꓺꓳ꓿ ꓛꓴꓽ ꓙꓳ ꓢꓴ ꓐꓯ ꓘꓶ ꓠ ꓠꓹ ꓗꓷ ꓟ ꓑꓶꓸ ꓓꓴ ꓪꓴ-ꓢ ꓔꓬ ꓖꓴ ꓗꓪ ꓐꓰ ꓓꓳ ꓙꓰ ꓠ ꓗꓷ ꓡꓰꓳ꓿ ꓖꓳ ꓡꓱ ꓥ ꓟꓲ ꓤ ꓟꓶ ꓤ ꓢꓲꓽ ꓢꓲꓽ ꓫꓬ ꓫꓬ ꓞꓳ ꓙꓳ ꓢꓴ ꓦ ꓗꓪ ꓠꓲꓹ ꓒꓵꓽ ꓠꓲꓹ ꓡꓱ ꓢꓴ ꓤ ꓟꓶ ꓤ ꓕꓱ ꓕꓲ ꓣꓳ ꓡꓰ ꓦꓵꓻ ꓡ ꓟ ꓤ ꓕꓱ ꓕꓲ ꓣꓳ ꓘꓴꓻ ꓣꓴ ꓟꓶ ꓢꓴ ꓠꓬ ꓪꓴ-ꓢ ꓐꓰ ꓕꓲ ꓪꓺꓼ ꓔꓬ ꓠꓹ ꓟ ꓙꓲꓽ ꓪꓽ ꓙꓳˍ ꓫꓵꓽ꓿ ꓪꓴ-ꓢ ꓔꓯ ꓕꓲ ꓙꓰ ꓠꓹ ꓟ ꓙꓲꓽ ꓪꓽ ꓙꓳˍ ꓫꓵꓽ꓿ ꓖꓳ ꓡꓱ ꓠꓬꓲ ꓲ-ꓟ-ꓠꓴ-ꓡꓲ ꓕꓱ ꓡꓱ ꓟꓲ ꓔ ꓖꓶˍ ꓥ ꓥ ꓬꓲ ꓟꓬꓱ ꓠꓬ ꓕꓱ ꓟ ꓡꓰ ꓟꓽ ꓞꓲ ꓮ-ꓐ-ꓡ-ꓦ ꓔꓯ ꓟꓲ ꓪꓴ-ꓢ ꓡꓰ ꓕꓱ ꓡꓱ ꓐꓯ ꓔ ꓥ꓿ ꓬꓲ ꓚꓰ ꓪꓴꓸ 12 ꓕꓱ 2 ꓝꓲꓸ ꓗꓪ ꓟꓷꓽ ꓠꓷꓹ ꓝꓸ ꓘꓶꓽ ꓪꓴ-ꓢ ꓡꓰ ꓐꓯ ꓔ ꓟ ꓕꓱ ꓡꓱ ꓐꓯ ꓔ ꓥ꓿ ꓥꓪ ꓡꓰ ꓠꓴ ꓔꓯ ꓶꓼ ꓛꓳ ꓫꓱꓹ ꓛꓳ ꓝꓲ ꓢꓲ ꓠꓴ ꓞꓲꓼ ꓤ ꓡꓯꓹ ꓤ ꓟꓬꓽ ꓡ ꓝꓲ ꓢꓲ ꓠꓬꓲ ꓞꓳ ꓜꓴꓻ ꓓꓽ ꓟ ꓒꓬꓱꓼ ꓡ ꓝꓲˍ ꓥꓳ ꓓꓴ꓿ ꓠꓴ ꓞꓲꓼ ꓤ ꓡꓯꓹ ꓤ ꓕꓱ ꓡꓱ ꓐꓯ ꓔ ꓟ ꓥ꓿ ꓐꓴ ꓕꓲ ꓘꓶꓽ ꓟ ꓟꓽ ꓙꓳˍ ꓫꓵꓽ ꓥ꓿ ꓮ ꓕꓯ ꓖ-ꓡ-ꓕꓲ-ꓬ 3 ꓕꓱ 16 ꓗꓪ ꓐꓲ ꓡ ꓟ ꓥ꓿ ꓖ-ꓡ-ꓕꓲ-ꓬ 3 ꓕꓱ 16 ꓗꓪ ꓠꓬ ꓕꓱ ꓡꓱ ꓐꓯ ꓔ ꓥ꓿ ꓙ ꓟꓳ ꓘꓶꓽ ꓠꓬ ꓮ-ꓐ-ꓡ-ꓦ ꓐꓰ ꓬꓲ ꓞꓲꓼ ꓤ ꓡꓯꓹ ꓤ ꓔꓯ ꓖꓶ ꓗꓷ ꓟ ꓥꓳ꓿ ꓖꓳ ꓡꓱ ꓥ ꓟꓲ ꓕꓳ ꓶ ꓗꓪ ꓮꓽ ꓟꓬꓹ ꓣꓳ ꓔꓯ ꓖꓴˍ ꓟ ꓡꓰ ꓐꓰ ꓞꓲꓼ ꓤ ꓡꓯꓹ ꓤ ꓐꓴ ꓐꓰ ꓟꓽ ꓐꓯ ꓔ꓿ ꓕꓲ ꓣꓳ ꓔꓯ ꓡꓰ ꓖꓴ ꓢꓲ ꓞꓲꓼ ꓤ ꓡꓯꓹ ꓤ ꓐꓯ ꓔ ꓡꓳ꓿ ꓕꓱ ꓟ ꓠꓬ ꓙꓲ-ꓢꓴ ꓔꓯ ꓐꓯˍ ꓟ ꓥ ꓡꓳ꓿ 29 ꓝꓲꓸ꓾ ꓖ-ꓡ-ꓕꓲ-ꓬ 3 ꓕꓱ 29 ꓝꓲꓸ꓿ ꓠꓴ ꓪꓽ ꓠꓬ ꓬꓰ-ꓢꓴ ꓔꓯ ꓟ ꓥ ꓕꓯ ꓠꓽ ꓮ-ꓐ-ꓡ-ꓦ ꓞꓲꓼ ꓤ ꓡꓯꓹ ꓤ ꓥ ꓢꓲ ꓙ ꓟꓳ ꓘꓶꓽ ꓗꓪ ꓐꓯˍ ꓟ ꓡꓰ ꓐꓰ ꓡꓯꓼ ꓪ ꓟꓶ ꓢꓴ ꓥ ꓡꓳ꓿ ꓮ-ꓐ-ꓡ-ꓦ ꓞꓲꓼ ꓤ ꓡꓯꓹ ꓤ ꓥ ꓓꓴ꓿ ꓮꓽ ꓢꓴ ꓟ-ꓡꓲˍ ꓟꓲ ꓮ-ꓐ-ꓡ-ꓦ ꓞꓲꓼ ꓤ ꓡꓯꓹ ꓤ꓿ ꓮ ꓕꓯ ꓮ-ꓐ-ꓡ-ꓦ ꓞꓲꓼ ꓤ ꓡꓯꓹ ꓤ ꓕꓱ ꓟ ꓗꓪ ꓐꓰ ꓞꓳ ꓜꓴꓻ ꓓꓽ ꓟ ꓒꓬꓱꓼ ꓡ ꓙꓳ꓿ ꓮ-ꓐ-ꓡ-ꓦ ꓞꓲꓼ ꓤ ꓡꓯꓹ ꓤ ꓕꓱ ꓟ ꓔꓯ ꓘꓳ ꓣꓴ ꓟꓶ ꓡꓰ ꓢꓴ ꓥꓳ ꓐꓯ ꓠꓬ ꓙ ꓟꓳ ꓘꓶꓽ ꓗꓪ ꓟ ꓡꓯꓼ ꓪ ꓟꓶ ꓢꓴ ꓒꓬꓱꓼ ꓡ ꓙꓳ꓿ ꓮ-ꓐ-ꓡ-ꓦ ꓔꓯ ꓪꓴ-ꓢ ꓡꓰ ꓖꓶ ꓔ ꓟ ꓙ ꓟꓳ ꓘꓶꓽ ꓡꓯꓼ ꓪ ꓙ ꓟꓳ ꓘꓶꓽ ꓕꓱ ꓟ ꓟꓶ ꓢꓴ ꓒꓬꓱꓼ ꓡ ꓥ ꓙꓳ꓿ ꓖꓳ ꓡꓱ ꓠꓬ ꓞꓲꓼ ꓤ ꓡꓯꓹ ꓤ ꓐꓴ ꓟꓽ ꓐꓯ ꓔ ꓠꓬꓲ ꓬꓰ-ꓢꓴ ꓔꓯ ꓐꓯ ꓔ ꓥ ꓙꓳ ꓥ꓿ ꓬꓰ-ꓢꓴ ꓠꓬ ꓮ-ꓐ-ꓡ-ꓦ ꓞꓲꓼ ꓤ ꓡꓯꓹ ꓤ ꓥꓳ꓿ ꓮ-ꓐ-ꓡ-ꓦ ꓞꓲꓼ ꓤ ꓡꓯꓹ ꓤ ꓕꓱ ꓟ ꓔꓯ ꓘꓳ ꓣꓴ ꓟꓶ ꓢꓴ ꓠꓬ ꓮ-ꓐ-ꓡ-ꓦ ꓠꓬ ꓪꓴ-ꓢ ꓔꓯ ꓙꓲ ꓢꓲ ꓠꓬꓲ ꓪꓴ-ꓢ ꓡꓰ ꓙꓲ ꓫꓬꓹ ꓢꓴ ꓚꓬꓹ ꓖꓶ ꓔ ꓟ ꓡꓰ ꓐꓰ ꓮ-ꓐ-ꓡ-ꓦ ꓞꓲꓼ ꓤ ꓡꓯꓹ ꓤ꓾ ꓮ-ꓐ-ꓡ-ꓦ ꓡꓰ ꓐꓰ ꓙꓲ ꓫꓬꓹ ꓢꓴ ꓙꓲ-ꓢꓴ ꓬꓰ-ꓢꓴ ꓗꓪ ꓐꓰ ꓙꓲ ꓫꓬꓹ ꓢꓴ ꓒꓬꓱꓼ ꓡ ꓥꓳ꓿ ꓠꓬꓲꓸ ꓠꓬꓲ ꓬꓰ-ꓢꓴ ꓙꓲ-ꓢꓴ ꓕꓱ ꓗꓪ ꓡꓻ ꓟ ꓠꓬ ꓮ-ꓐ-ꓡ-ꓦ ꓔꓯ ꓡꓰ ꓐꓰ ꓙꓲ ꓫꓬꓹ ꓢꓴ ꓒꓬꓱꓼ ꓡ ꓠꓹ ꓟ ꓣꓳ ꓪꓴ-ꓢ ꓐꓰ ꓕꓲ ꓪꓺꓼ ꓔꓬ ꓟꓶ ꓠꓹ ꓟ꓾ ꓪꓴ-ꓢ ꓔꓯ ꓕꓲ ꓙꓰ ꓐ ꓡ ꓠꓹ ꓟ꓾ ꓬꓰ-ꓢꓴ ꓔꓯ ꓘꓳ ꓣꓴ ꓟꓶˍ ꓟ ꓗꓪ ꓐꓰ ꓪꓴ-ꓢ ꓐꓰ ꓕꓲ ꓪꓺꓼ ꓔꓬ ꓟ ꓡꓰ ꓟꓽ ꓞꓲ ꓮ-ꓐ-ꓡ-ꓦ ꓡꓰ ꓐꓰ ꓙꓲ ꓠꓲꓹ ꓞꓲꓼ ꓤ ꓡꓯꓹ ꓤ ꓒꓬꓱꓼ ꓡ ꓢꓲ ꓠꓬꓲ ꓡꓯꓼ ꓪ ꓟꓶ ꓢꓴ ꓒꓬꓱꓼ ꓡ ꓠꓹ ꓟ ꓥ ꓡꓳ꓿ ꓣꓳ ꓕꓲ ꓣꓳ ꓡꓰ ꓕꓲ ꓣꓳ ꓠꓬ ꓡꓯꓼ ꓪ ꓟꓶ ꓢꓴ ꓟꓲ ꓠꓯ ꓗꓪ ꓟ ꓡꓯꓼ ꓪ ꓔꓯ ꓟꓽ ꓐꓯ ꓟꓶꓽ ꓬꓲ ꓟꓽ ꓓ ꓟ ꓕꓲ ꓞꓲꓼ ꓕꓲ ꓑ ꓟ ꓡꓯꓼ ꓪ ꓟꓶ ꓢꓴ꓿ ꓬꓰ-ꓢꓴ ꓗꓪ ꓐꓰ ꓟꓶˍ ꓟ ꓡꓯꓼ ꓪ ꓠꓬ ꓮ ꓡꓲ ꓕꓲ ꓫꓵꓽ ꓥ ꓟꓲ ꓕꓲ ꓞꓲꓼ ꓕꓲ ꓑ ꓟ ꓡꓯꓼ ꓪ꓿ ꓟꓶꓽ ꓬꓲ ꓟꓽ ꓓ ꓟ ꓡꓯꓼ ꓪ ꓥꓳ꓿ ꓖꓳ ꓡꓱ ꓠꓬꓲ ꓬꓰ-ꓢꓴ ꓔꓯ ꓘꓳ ꓣꓴ ꓟꓶ ꓡꓰ ꓐꓷˍ ꓠꓬ ꓮ-ꓐ-ꓡ-ꓦ ꓞꓲꓼ ꓤ ꓡꓯꓹ ꓤ ꓥ ꓟ ꓡꓰ ꓟꓽ ꓞꓲ ꓪꓴ-ꓢ ꓐꓰ ꓕꓲ ꓪꓺꓼ ꓔꓬ ꓟꓶˍ ꓟ ꓡꓰ ꓟꓽ ꓞꓲ ꓡꓯꓼ ꓪ ꓟꓶ ꓢꓴ ꓒꓬꓱꓼ ꓡ ꓥ ꓠꓴ ꓥ꓿ ꓪꓴ-ꓢ ꓗꓪ ꓐꓰ ꓡꓻˍ ꓟ ꓡꓯꓼ ꓪ ꓟꓶ ꓢꓴ꓿ ꓝꓮꓲ ꓠꓬ ꓝꓮꓲ ꓕꓲ ꓘꓶꓽ ꓟꓷꓽ ꓠꓷꓹ ꓝꓸ ꓔ ꓟ ꓠꓬ 2 ꓢ-ꓟꓴ-ꓬꓲ 7 ꓕꓱ 16 ꓗꓪ ꓕꓱ ꓡꓱ ꓐꓯ ꓔ ꓥ꓿ 2 ꓢ-ꓟꓴ-ꓬꓲ 7 ꓕꓱ 16 ꓓ-ꓪꓵ ꓔꓯ ꓐꓯ ꓔ ꓟ ꓥ꓿ ꓠꓴ ꓗꓴꓷꓼ ꓐꓰ ꓠꓴ ꓞꓲꓼ ꓤ ꓡꓯꓹ ꓤ ꓠꓬ ꓕꓲ ꓞꓲꓼ ꓕꓲ ꓑ ꓙꓳ ꓞꓹ ꓥꓳ꓿ ꓠꓴ ꓙꓵꓽ ꓠꓬꓲꓸ ꓕꓲˍ ꓟꓲ ꓕꓲ ꓞꓲꓼ ꓕꓲ ꓑ ꓕꓶꓻ ꓞꓹ ꓥꓳ ꓐꓯˍ ꓡꓳ꓿ ꓓ-ꓪꓵ ꓞꓲꓼ ꓤ ꓡꓯꓹ ꓤ ꓠꓬ ꓕꓲ ꓞꓲꓼ ꓕꓲ ꓑ ꓙꓳ ꓞꓹ ꓥꓳ ꓙꓳ꓿ ꓙꓵꓽ ꓠꓬꓲꓸ ꓕꓲ ꓖꓶ ꓕꓲ ꓞꓲꓼ ꓕꓲ ꓑ ꓕꓶꓻ ꓞꓹ ꓥꓳ ꓙꓳ꓿ ꓖꓳ ꓡꓱ ꓟꓲ ꓚ ꓟꓲꓽ ꓗꓪ ꓡꓳꓸ ꓠꓬꓲ ꓕꓯ ꓓ-ꓪꓵ ꓪ ꓔꓲ ꓣꓱꓽ ꓪꓴꓸ ꓔ ꓟ ꓠꓬ 1010 BC ꓕꓽ ꓥ ꓥ ꓐ ꓚ ꓕꓯ ꓮ ꓕꓯ ꓓ-ꓪꓵ ꓞꓲꓼ ꓤ ꓡꓯꓹ ꓤ ꓐꓴ ꓪ ꓔꓲ ꓣꓱꓽ ꓠꓽ ꓡꓰˍ ꓟ ꓐ-ꓐꓲ-ꓡꓴ ꓗꓪ ꓡꓳꓽ ꓔꓯꓹ ꓙꓰ ꓢꓲ ꓠꓬꓲ ꓪ ꓔꓲ ꓟꓽ ꓙꓳ ꓗꓴꓷꓼ ꓟꓽ ꓙꓳ ꓗꓷ ꓡꓰˍ ꓟ ꓠꓬ ꓐ ꓚ 586 ꓘꓳꓼ꓾ 586 ꓘꓳꓼ ꓕꓯ ꓥꓳ꓿ ꓖꓳ ꓗꓪ ꓙꓳ ꓔ ꓑꓳꓸ ꓟ ꓠꓬ ꓓ-ꓪꓵ ꓙꓵꓽ ꓠꓬꓲꓸ ꓕꓲ ꓗꓪ ꓠꓬꓲꓸ ꓠꓸ ꓢꓴ ꓪ ꓔꓲ ꓟꓽ ꓙꓳ꓿ ꓖꓳ ꓡꓱ ꓠꓬꓲ ꓕꓲ ꓗꓪ ꓓ-ꓪꓵ ꓔꓯ ꓐꓯ ꓔ ꓟ ꓕꓴ ꓞꓲ ꓤ ꓡꓯꓹ ꓤ ꓠꓬ ꓕꓲ ꓞꓲꓼ ꓕꓲ ꓑ ꓙꓳ ꓞꓹ ꓥꓳ꓿ ꓙꓲ ꓠꓬꓲꓸ ꓕꓲ ꓗꓪ ꓕꓲ ꓞꓲꓼ ꓕꓲ ꓑ ꓕꓶꓻ ꓞꓹ ꓥꓳ꓿ ꓕꓱ ꓡꓱ ꓐꓯˍ ꓟ ꓠꓬ ꓧꓪꓽ ꓕꓲ ꓒꓳꓹ ꓗꓪ ꓟ ꓞꓲ ꓤ ꓡꓯꓹ ꓤ ꓔꓯ ꓓ-ꓪꓵ ꓔꓯ ꓝꓸ ꓢꓲ ꓪ ꓔꓲ ꓣꓱꓽ ꓢꓴ ꓖꓳ ꓕꓲ ꓧꓳꓽ ꓔꓯ ꓐꓯˍ ꓟ ꓟꓽ ꓥ꓿ ꓖꓳ ꓕꓲ ꓧꓳꓽ ꓠꓬ ꓐ ꓚ 586 ꓘꓳꓼ ꓗꓪ ꓐꓰ ꓟꓶꓽ ꓣꓳ ꓥ ꓟꓽ ꓙꓳ ꓐꓯ ꓠ ꓗꓷ ꓡꓰꓳ꓿ ꓖꓳ ꓡꓱ ꓟꓲ ꓢꓲ ꓒꓽ ꓬꓰ-ꓢꓴ ꓙꓲ-ꓢꓴ ꓔꓯ ꓖꓴ ꓢꓲ ꓠꓬꓲ ꓐꓯ ꓔ ꓟ ꓥ꓿ ꓡꓴꓽ ꓘꓹ 1 ꓕꓱ 32꓾ 33 ꓗꓪ ꓔꓯ ꓡꓱ ꓐꓯ ꓔ ꓥ ꓐꓲ ꓡ ꓟ ꓥꓳ ꓥ꓿ ꓡꓴꓽ ꓘꓹ 1 ꓕꓱ 32꓾ 33 ꓗꓪ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓼ ꓡꓳꓹ ꓬꓰ ꓢꓴ ꓬꓲ ꓮ ꓐꓲ ꓘꓴˍ ꓥꓳ꓿ ꓢꓲ ꓒꓽ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ 33 ꓝꓲ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲ ꓤ ꓡꓯꓹ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓮ ꓕꓯˍ ꓟꓲ ꓟꓽ ꓡꓳꓹ ꓬꓰ ꓓꓳ꓿ ꓕꓲ ꓞꓲꓼ ꓕꓲ ꓑ ꓪ ꓔꓲ ꓣꓱꓽ ꓢꓴ ꓗꓴꓷꓼˍ ꓟꓲ ꓟꓽ ꓡꓳꓹ ꓬꓰ꓿ ꓕꓱ ꓟ ꓠꓬ ꓓ-ꓪꓵ ꓔꓯ ꓝꓸ ꓢꓲ ꓠꓬꓲ ꓕꓲ ꓞꓲꓼ ꓕꓲ ꓑ ꓕꓶˍ ꓟ ꓙꓵꓽ ꓠꓬꓲꓸ ꓕꓲ ꓗꓪ ꓠꓬꓲꓸ ꓠꓸ ꓢꓴ ꓕꓲ ꓞꓲꓼ ꓕꓲ ꓑ ꓪ ꓔꓲ ꓣꓱꓽ ꓢꓴ ꓠꓬ ꓟ-ꓡꓲ ꓡꓰ ꓦꓵꓻ ꓡ ꓟ ꓢꓲ ꓒꓽ ꓬꓰ-ꓢꓴ ꓙꓲ-ꓢꓴ ꓕꓱ ꓕꓲ ꓣꓳ ꓥꓳ꓿ ꓮ-ꓐ-ꓡ-ꓦ ꓞꓲꓼ ꓤ ꓡꓯꓹ ꓤ ꓕꓱ ꓕꓲ ꓣꓳ ꓥꓳ꓿ ꓓ-ꓪꓵ ꓬꓲ ꓞꓲꓼ ꓤ ꓡꓯꓹ ꓤ ꓟꓲ ꓕꓱ ꓕꓲ ꓣꓳ ꓥꓳ꓿ ꓖꓳ ꓡꓱ ꓠꓬꓲ ꓠꓬꓲꓸ ꓠꓬꓲ ꓣꓳ ꓙꓲ-ꓢꓴ ꓔꓯ ꓘꓳ ꓣꓴ ꓐꓷˍ ꓠꓬ ꓙꓲ-ꓢꓴ ꓗꓴꓷꓼ ꓗꓪ ꓟ ꓑ ꓫꓬꓼ ꓒꓬꓱꓼ ꓡ ꓟ ꓡꓰ ꓟꓽ ꓞꓲ ꓕꓲ ꓞꓲꓼ ꓕꓲ ꓑ ꓕꓶˍ ꓟ ꓗꓴꓷꓼ ꓗꓪ ꓟ ꓑ ꓫꓬꓼ ꓕꓱ ꓡꓱ ꓒꓬꓱꓼ ꓡ ꓥꓳ꓿ ꓟꓲ ꓠꓯ ꓗꓪ ꓟ ꓗꓴꓷꓼ ꓑ ꓫꓬꓼ ꓬꓰˍ ꓟ ꓠꓬ ꓣꓳ ꓫꓵꓻ ꓕꓯ ꓠꓬ ꓖꓴ ꓡꓰꓳ꓿ ꓖꓳ ꓡꓱ ꓟꓲ ꓟꓴꓽ ꓗꓪ ꓕꓯꓽ ꓢꓲ ꓗꓪ ꓟ ꓗꓴꓷꓼ ꓑ ꓫꓬꓼ ꓐꓯˍ ꓟ ꓠꓬ ꓡꓳꓹ ꓬꓰˍ ꓟ ꓟꓽ ꓙꓳ꓿ ꓖꓴ ꓡꓰˍ ꓟ ꓟꓽ ꓙꓳ꓿ ꓗꓴꓷꓼ ꓟꓲ ꓟꓽ ꓡꓳꓹ ꓬꓰ꓿ ꓪ ꓔꓲ ꓣꓱꓽˍ ꓟ ꓟꓲ ꓟꓽ ꓡꓳꓹ ꓬꓰ꓿ ꓬꓲ ꓑ ꓫꓬꓼ ꓣꓱꓽˍ ꓟ ꓟꓲ ꓟꓽ ꓡꓳꓹ ꓬꓰ꓿ ꓗꓴꓷꓼ ꓕꓱ ꓕꓲ ꓟ ꓠꓬ ꓢꓲ ꓒꓽ ꓬꓰ-ꓢꓴ ꓙꓲ-ꓢꓴ ꓡꓰ ꓔꓶ ꓔ ꓟ ꓗꓴꓷꓼ ꓥꓳ꓿ ꓓ-ꓪꓵ ꓔꓯ ꓙ ꓟꓳ ꓔ ꓟ ꓗꓴꓷꓼ ꓟꓲ ꓕꓱ ꓕꓲ ꓟ ꓥꓳ꓿ ꓝꓮꓲ ꓠꓬ ꓟꓷꓽ ꓠꓷꓹ ꓝꓸ ꓒ ꓑ ꓡ ꓡꓰ ꓟꓷꓽ ꓠꓷꓹ ꓝꓸ ꓔ ꓟ ꓟꓲ ꓕꓱ ꓡꓱ ꓙꓳˍ ꓥ ꓥ꓿ ꓑ ꓫꓬꓼ ꓵ ꓕꓳ ꓶ 24 ꓕꓱ 17 ꓝꓲꓸ ꓗꓪ ꓠꓬꓲꓽ ꓘꓶꓽ ꓝꓸ ꓗꓷ ꓔ ꓥ ꓥ꓿ ꓬꓲ ꓪꓴꓸ ꓕꓲ ꓘꓶꓽ ꓟ ꓠꓬ ꓫꓵꓽ ꓝꓸ ꓔ ꓐꓯ ꓕꓯ ꓬ-ꓗꓴ ꓗꓪ ꓐꓰ ꓗꓴ ꓤ ꓕꓲ ꓢꓶꓽ ꓓꓳ ꓡ ꓥꓳ ꓓꓴ꓿ ꓮ ꓕꓯ ꓟ-ꓕꓲ ꓕꓳ ꓶ 2 ꓕꓱ 2 ꓝꓲꓸ 9 ꓝꓲꓸ 10 ꓝꓲꓸ ꓗꓪ ꓕꓱ ꓡꓱ ꓐꓯ ꓔ ꓥ꓿ ꓐꓲ ꓡ ꓟ ꓥ꓿ ꓟ-ꓕꓲ 2 ꓕꓱ 2 ꓝꓲꓸ 9 ꓝꓲꓸ 10 ꓝꓲꓸ ꓗꓪ ꓬꓴ-ꓔ ꓪ ꓔꓲ ꓣꓱꓽˍ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ꓿ ꓐꓶ ꓓꓴ ꓟꓵꓽ ꓗꓪ ꓬꓲ ꓗꓴ ꓤ ꓔꓯ ꓥꓪ ꓠꓴꓽ ꓟꓳꓻ ꓗꓷ ꓠꓬꓲ꓾ ꓥꓪ ꓠꓴꓽ ꓠꓬ ꓬꓲ ꓔꓯ ꓪꓴꓸ ꓓꓵ ꓕꓱꓼ ꓐꓰ ꓡꓻˍ ꓟ ꓥ ꓡꓳ꓿ 9 ꓝꓲ ꓪ ꓔꓲ ꓡꓰ ꓕꓱ ꓡꓱ ꓐꓯ ꓖꓶ ꓗꓷ ꓠꓬ ꓬꓲ ꓪꓽ ꓙꓰˍ ꓡꓳ꓿ ꓐꓶ ꓓꓳ ꓗꓪ ꓟ ꓬꓲ ꓪꓽ ꓟꓳꓻ ꓗꓷ ꓟ ꓗꓴ ꓤ ꓖꓳ ꓕꓲ ꓢꓶꓽ ꓠꓬ ꓬꓲ ꓪꓽ ꓟꓲꓽ ꓕꓯꓽ ꓢꓲ ꓗꓪ ꓙꓰ ꓢꓲ ꓤ ꓠꓱ ꓤ ꓔꓬ ꓖꓴ ꓕꓯꓽ ꓢꓲ ꓗꓪ ꓛꓲ ꓠꓬ ꓠꓽ ꓡꓰꓳ꓿ 10 ꓝꓲ ꓗꓴ ꓤ ꓖꓳ ꓟ ꓔꓯ ꓬꓲ ꓪꓽ ꓟꓳꓻ ꓗꓷ ꓠꓬ ꓮꓽ ꓘꓶꓸ ꓗꓹ ꓛꓲˍ ꓡꓳ꓿ ꓔꓯ ꓑ ꓡ ꓡꓰ ꓟꓷꓽ ꓠꓷꓹ ꓝꓸ ꓔ ꓟ ꓠꓬ ꓬ-ꓗꓴ ꓗꓪ ꓐꓰ ꓗꓴ ꓤ ꓕꓲ ꓢꓶꓽ ꓓꓳ ꓡ ꓥꓳ ꓠꓴ꓿ ꓮ ꓕꓯ ꓬꓰ-ꓢꓴ ꓦꓵꓻ ꓡ ꓕꓯˍ ꓟꓲ ꓗꓴ ꓤ ꓖꓳ ꓕꓲ ꓢꓶꓽ ꓐꓶ ꓓꓳ ꓗꓪ ꓓꓳ ꓡ ꓠꓬꓲ ꓟꓽ ꓖꓴ ꓢꓷꓸ ꓠꓲꓹ ꓙꓳ ꓒ ꓐꓴ ꓖꓳ ꓕꓲ ꓧꓳꓽ ꓠꓬ ꓗꓴ ꓤ ꓖꓳ ꓟ ꓔꓯ ꓖꓼ ꓡ ꓠꓴ꓿ ꓟꓽ ꓖꓴ ꓢꓷꓸ ꓠꓲꓹ ꓙꓳ ꓒ ꓐꓯˍ ꓟ ꓠꓬ ꓡ ꓞꓳ ꓟꓬꓽ ꓠꓬꓲ ꓟ ꓠꓬ ꓢ ꓣꓳ ꓢ ꓣꓳ ꓕꓱ ꓡꓱ ꓓꓵꓽ ꓙ ꓥ ꓥ꓿ ꓡꓯꓼ ꓫꓴ ꓢ ꓫꓵꓽ ꓔꓯꓹ ꓡ ꓟ ꓑꓶꓸ ꓓꓴ ꓢ ꓣꓳ ꓥꓳ ꓕꓱ ꓡꓱ ꓓꓵꓽ ꓙ ꓫꓵꓽ꓿ ꓖꓳ ꓡꓱ ꓟꓲ ꓟꓸ ꓟꓲ ꓗꓪ ꓠꓬ ꓢ ꓣꓳ ꓥ ꓟꓽ ꓐꓯ ꓗꓷ ꓔ ꓥ꓿ ꓬꓲ ꓜꓴꓻ ꓕꓲ ꓜꓴ ꓥ ꓟ ꓔꓯ ꓫꓱꓸ ꓫꓵꓽ ꓢꓷꓸ ꓠꓲꓹ ꓙꓳ ꓒ ꓗꓴ ꓤ ꓢꓷꓸ ꓠꓲꓹ ꓙꓳ ꓢꓴ ꓟꓯꓻ ꓙ ꓕꓱ ꓡꓱ ꓐꓯˍ ꓥ ꓥ꓿ ꓟꓯꓻ ꓙ ꓔꓲ ꓕꓲ ꓫꓵꓽ ꓟ ꓔꓲ ꓕꓲ ꓜꓴ ꓠꓬ ꓮ ꓡꓲ ꓫꓵꓽ ꓥ ꓐꓯ ꓕꓯ ꓚ ꓟꓲꓽ ꓗꓪ ꓡꓳꓸ ꓠꓬꓲ ꓕꓯ ꓪ ꓔꓲ ꓔꓯ ꓣꓴ ꓞꓰꓻ ꓐ ꓡꓳ ꓫꓵꓽ꓾ ꓪ ꓔꓲ ꓔꓯ ꓗꓶ ꓐ ꓡꓳ ꓫꓵꓽ꓾ ꓪ ꓔꓲ ꓣꓱꓽ ꓝꓲˍ ꓖꓶ ꓬꓲ ꓪꓽ ꓡꓯꓼ ꓒꓯꓹ ꓗꓪ꓾ ꓪ ꓔꓲ ꓔꓯ ꓣꓴ ꓞꓰꓻˍ ꓟꓲ ꓬꓲ ꓪꓽ ꓡꓯꓼ ꓒꓯꓹ ꓗꓪ ꓕꓲ ꓠꓬ ꓛꓲ ꓙꓲꓽ ꓪꓽ ꓙꓳ ꓫꓵꓽ ꓕꓲ ꓧꓳꓽ ꓥ ꓙꓳ꓿ ꓖꓳ ꓕꓯ ꓕꓱ ꓕꓲ ꓧꓳꓽ ꓠꓬ ꓟꓲ ꓠꓯ ꓗꓪ ꓟ ꓪ ꓔꓲ ꓟꓽ ꓥ ꓫꓵꓽ꓿ ꓟꓴꓽ ꓗꓪ ꓗꓪ ꓟ ꓪ ꓔꓲ꓾ ꓟꓲ ꓠꓯ ꓗꓪ ꓟ ꓪ ꓔꓲ ꓥ ꓔ ꓑꓳꓸ ꓪꓴꓽˍ ꓫꓵꓽ꓿ ꓬꓲ ꓪꓽ ꓡꓰ ꓣꓴ ꓞꓰꓻ ꓗꓷ ꓟꓽ ꓠꓺꓳ ꓫꓵꓽ꓿ ꓬꓲ ꓪꓽ ꓡꓰ ꓣꓴ ꓗꓷ ꓟꓽ ꓠꓺꓳ ꓫꓵꓽ꓿ ꓕꓱ ꓡꓱ ꓫꓵꓽ ꓕꓲ ꓟ ꓠꓴ ꓟꓴꓽ ꓗꓪ ꓗꓪ ꓟ ꓪ ꓔꓲ ꓕꓲ ꓣꓳ ꓦꓵꓻ ꓡꓳ ꓐꓯˍ ꓟ ꓬꓲ ꓪꓽ ꓢꓷꓸˍ ꓟ ꓑꓶꓸ ꓓꓴ ꓬꓲ ꓔꓯ ꓪꓴꓸ ꓓꓵ ꓕꓱꓼ ꓠꓽ ꓟ ꓡ ꓥ ꓠꓴ ꓕꓱ ꓕꓲ ꓧꓳꓽ ꓠꓬ ꓚꓵ ꓚꓵ ꓐꓯ ꓕꓯ ꓕꓱ ꓕꓲ ꓧꓳꓽ ꓟ ꓠꓬ ꓪ ꓔꓲ ꓔꓯ ꓣꓴ ꓞꓰꓻ ꓠꓽ ꓟ ꓙꓵꓽ ꓪ ꓙꓳ ꓢꓴ꓾ ꓪ ꓔꓲ ꓗꓷ ꓠꓽ ꓟ ꓙꓵꓽ ꓪ ꓙꓳ ꓢꓴ ꓥ ꓙꓳ꓿ ꓕꓲ ꓠꓬꓲ ꓙꓳˍ ꓕꓯ ꓕꓱ ꓟ ꓡꓰ ꓐꓰ ꓗꓹ ꓫꓵꓽ꓿ ꓠꓲ-ꓣꓳ ꓪ ꓔꓲ ꓦꓬꓼ ꓠꓬꓲ ꓗꓪ꓾ ꓣꓳ-ꓟ ꓪ ꓔꓲ ꓠꓲ-ꓣꓳ ꓦꓬꓼ ꓠꓬꓲ ꓗꓪ꓾ ꓠꓲ-ꓣꓳ ꓕꓱ ꓕꓲ ꓣꓳ ꓠꓬ ꓦ ꓡꓱ ꓢꓴ ꓔꓯ ꓗꓸ ꓧꓪ ꓢꓴ꓾ ꓦ ꓡꓱ ꓢꓴ ꓔꓯ ꓢꓰꓼ ꓢꓴ꓾ ꓡꓽ ꓟ ꓐꓰ ꓣꓴ ꓡꓯꓽ ꓘꓳ ꓝꓲ ꓢꓴ꓾ ꓢꓱ ꓝꓲ ꓐꓰ ꓣꓴ ꓡꓯꓽ ꓘꓳ ꓝꓲ ꓢꓴ꓾ ꓡ ꓞꓳ ꓮꓽ ꓟꓬꓹ ꓦ ꓡꓱ ꓢꓴ ꓮꓽ ꓟꓬꓹ ꓔꓯ ꓫꓵꓻ ꓝꓲ ꓢꓴ ꓗꓸ ꓧꓪ ꓢꓴ ꓠꓬ ꓕꓱ ꓕꓲ ꓣꓳ ꓥꓳ꓿ ꓕꓱ ꓕꓲ ꓣꓳ ꓟ ꓔꓬ ꓗꓪ ꓟꓯꓻ ꓙꓬ ꓕꓲ ꓜꓴ ꓡ ꓙꓳ꓿ ꓢꓷꓸ ꓠꓲꓹ ꓙꓳ ꓒ ꓗꓴ ꓤ ꓢꓷꓸ ꓠꓲꓹ ꓙꓳ ꓒ ꓕꓲ ꓜꓴ ꓡ ꓔꓯ ꓖꓳ ꓕꓲ ꓣꓳ ꓟ ꓠꓲ-ꓣꓳ ꓖꓳ ꓕꓲ ꓣꓳ ꓟ ꓠꓬ ꓛꓶꓽ ꓛꓶꓽ ꓕꓱ ꓡꓱ ꓶꓻ ꓔ ꓙꓳ꓿ ꓮ ꓡꓲ ꓗꓷ ꓡꓰ ꓥ ꓐꓯ ꓕꓯ ꓬꓲ ꓔꓯ ꓣꓴˍ ꓟꓲ ꓣꓴ ꓞꓰꓻ ꓐ ꓡ ꓫꓵꓽ꓿ ꓬꓲ ꓔꓯ ꓪ ꓔꓲ ꓣꓱꓽ ꓝꓲˍ ꓟꓲ ꓬꓲ ꓪꓽ ꓙꓵꓽ ꓪ ꓠꓯꓸꓼ ꓗꓪ ꓙꓳ꓿ ꓬꓲ ꓔꓯ ꓬꓲ ꓪꓽ ꓔꓯ ꓖꓳ ꓕꓲ ꓧꓳꓽ ꓟ ꓡꓰ ꓬꓲ ꓔꓯ ꓣꓴ ꓬꓯꓼ ꓗꓷˍ ꓟꓲ ꓬꓲ ꓪꓽ ꓠꓯꓸꓼ ꓗꓪ ꓙꓳˍ ꓟ ꓕꓱ ꓡꓱ ꓫꓵꓽ ꓪꓽ ꓠꓬꓲ ꓫꓵꓽ ꓙꓵꓽ ꓪ ꓙꓳ ꓫꓵꓽ ꓕꓲ ꓜꓴ ꓥ ꓟ ꓑꓶꓸ ꓓꓴ ꓬꓲ ꓠꓬ ꓖꓳ ꓕꓲ ꓜꓴ ꓟ ꓔꓯ ꓟꓳꓻ ꓡꓰ ꓕꓯ ꓙꓳ ꓛꓱꓽ ꓡꓰ ꓥ ꓙꓳ꓿ ꓖꓳ ꓡꓱ ꓟꓲ ꓬꓰ-ꓢꓴ ꓔꓬ ꓗꓪ ꓡꓻ ꓟ ꓠꓬ ꓪꓴꓸ ꓓꓵ ꓕꓱꓼ ꓠꓴ ꓟ ꓡꓻ ꓫꓵꓽ ꓥ꓿ ꓠꓬꓲꓸ ꓠꓬꓲ ꓣꓳꓽ ꓐꓴ ꓡꓰ ꓕꓱ ꓗꓶꓸ ꓛꓲ ꓟꓴꓽ ꓗꓪ ꓗꓪ ꓟ ꓪꓽ ꓠꓬꓲˍ ꓟ ꓪꓴ-ꓢ ꓟꓲ ꓠꓯ ꓗꓪ ꓡ ꓔꓯ ꓗꓹ ꓛꓲ ꓔꓬ ꓟ ꓡꓰ ꓟꓽ ꓥ꓿ ꓪꓴꓸ ꓓꓵ ꓕꓱꓼ ꓠ ꓗꓹ꓿ ꓪꓴꓸ ꓓꓵ ꓕꓱꓼ ꓐꓯˍ ꓟ ꓕꓱ ꓕꓲ ꓘꓶꓽ ꓠꓬ ꓕꓲ ꓗꓳ ꓕꓲ ꓓꓵꓽ ꓕꓲ ꓠꓲꓹ ꓟ ꓡꓱꓸꓼ ꓬꓲ ꓟꓲꓽ ꓙꓬ ꓗꓪ ꓟꓳꓼ ꓡꓰˍ ꓥ ꓕꓱ ꓐꓯˍ ꓫꓵꓽ꓿ ꓬꓲ ꓔꓯ ꓡꓯꓼ ꓙꓱˍ ꓥ ꓐꓯˍ ꓫꓵꓽ꓿ ꓣꓳ ꓮꓽ ꓙꓵ ꓡꓱꓸꓼ ꓕꓲ ꓠꓲꓹ ꓟ ꓡꓱꓸꓼ ꓕꓲ ꓗꓳ ꓓꓵꓽ ꓡꓱꓸꓼ ꓬꓲ ꓔꓯ ꓡꓯꓼ ꓙꓱ ꓠ ꓗꓹ ꓥ꓿ ꓢꓷꓸ ꓠꓲꓹ ꓙꓳ ꓒ ꓐꓴ ꓖꓳ ꓕꓲ ꓧꓳꓽ ꓠꓬ ꓪꓴꓸ ꓓꓵ ꓕꓱꓼˍ ꓟ ꓡꓰ ꓟꓽ ꓞꓲ ꓬꓲ ꓪꓽ ꓙꓳˍ ꓟ ꓒꓵꓽ ꓶˍ ꓟꓲ ꓔꓲ ꓖꓶˍ ꓥ꓿ ꓠꓬꓲꓸ ꓠꓬꓲ ꓣꓳ ꓠꓬ ꓣꓳ ꓙꓳˍ ꓟ ꓣꓳ ꓢꓯꓼ ꓪ ꓣꓳ ꓦ ꓣꓳ ꓶꓻ ꓟꓬ ꓣꓳ ꓠꓲꓹ ꓟ ꓪ ꓔꓲ ꓕꓲ ꓕꓲ ꓣꓳ ꓔꓯ ꓔꓲ ꓖꓶ ꓠ ꓗꓹ ꓥ꓿ ꓟꓷꓽ ꓠꓷꓹ ꓝꓸ ꓘꓶ ꓠꓬꓲꓽ ꓘꓶꓽ ꓕꓲ ꓘꓶꓽ ꓠꓬ ꓑ ꓫꓵꓽ ꓵ ꓥꓳ ꓥ꓿ 24 ꓕꓱ 17 ꓗꓪ ꓝꓮꓲ ꓕꓲ ꓘꓶꓽ ꓟ ꓠꓬ ꓡꓰ ꓐꓯˍ ꓐꓯ ꓕꓯ ꓬꓲ-ꓢꓷ-ꓡꓰ ꓗꓪ ꓐꓰ ꓙꓵꓽ ꓓ ꓕꓲ ꓕꓷꓹ ꓓꓳ ꓡ ꓥꓳ ꓓꓴ꓿ ꓙꓵꓽ ꓓ ꓐꓯˍ ꓟ ꓠꓬ ꓪ ꓔꓲ ꓙꓵꓽ ꓪ ꓔꓯ ꓐꓯ ꓫꓵꓽ ꓥ ꓥ꓿ ꓠꓱ ꓕꓯ ꓟ ꓪ ꓔꓲ ꓪ ꓔꓲ ꓣꓱꓽ ꓢꓴ ꓠꓬ ꓙꓵꓽ ꓓ ꓧꓳꓸ ꓓ꓾ ꓧꓳꓸ ꓓ ꓖꓳ ꓟ ꓠꓬ ꓪ ꓔꓲ ꓙꓵꓽ ꓪ ꓕꓯ ꓟ ꓔꓯ ꓐꓯ ꓫꓵꓽ ꓥ ꓥ꓿ ꓮ ꓕꓯ ꓐꓲ ꓡ ꓟ ꓠꓬ ꓟ-ꓕꓲ ꓕꓳ ꓶ 2 ꓕꓱ 6 ꓝꓲ ꓗꓪ ꓕꓱ ꓡꓱ ꓐꓯ ꓔ ꓥ꓿ ꓬꓴ-ꓔ ꓟꓵꓽ ꓐꓱ-ꓡꓱ-ꓦꓱꓳ꓾ ꓠꓴ ꓠꓬ ꓬꓴ-ꓔ ꓔꓯ ꓙꓵꓽ ꓢꓴ ꓐꓴ ꓗꓳ ꓡꓳ ꓗꓪ ꓣꓳ ꓓꓰˍ ꓟ ꓟꓽ ꓥ꓿ ꓮ ꓡꓲꓳ ꓐꓯ ꓠꓬ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓬꓰ ꓠꓹ ꓟ ꓙꓵꓽ ꓢꓲ ꓒ ꓕꓲ ꓣꓳ ꓠꓴ ꓗꓪ ꓐꓰ ꓓꓳ ꓡ ꓥꓳ ꓐꓯˍ ꓡꓳ ꓠꓴ ꓥ꓿ ꓟꓲ ꓘꓶꓻ 5 ꓕꓱ 2 ꓝꓲ ꓗꓪ ꓕꓱ ꓡꓱ ꓐꓯ ꓔ ꓥ ꓥ꓿ ꓙꓵꓽ ꓢꓲ ꓒ ꓥ ꓓꓴ ꓡꓳꓸ ꓢꓴ ꓥ ꓓꓴ ꓪꓴ-ꓢ ꓬꓲ ꓑ ꓫꓬꓼ ꓔꓯ ꓡꓳꓸ ꓢꓴ꓾ ꓠꓬꓲꓸ ꓠꓬꓲ ꓣꓳ ꓔꓯ ꓡꓳꓸ ꓢꓴ꓾ ꓠꓬꓲꓸ ꓠꓬꓲ ꓣꓳ ꓔꓯ ꓙꓵꓽ ꓢꓴ꓿ ꓙꓵꓽ ꓢꓴ ꓐꓯ ꓕꓯ ꓣꓳ ꓔꓯ ꓙꓵꓽ ꓢꓴ ꓕꓲ ꓟ ꓙꓳˍ ꓠꓬ ꓣꓳ ꓠꓬ ꓙꓵꓽ ꓢꓴ ꓖꓳ ꓕꓲ ꓪꓽ ꓟ ꓬꓲ ꓙꓵꓽ ꓪ ꓠꓯꓸ ꓘꓪ ꓔꓬ ꓠ ꓗꓹ ꓫꓵꓽ ꓥ ꓥ꓿ ꓣꓳ ꓔꓯ ꓡꓳꓸ ꓢꓴ ꓐꓯ ꓕꓯ ꓣꓳ ꓮ ꓡꓲ ꓗꓪ ꓙꓰˍ ꓟꓲ ꓬꓲ ꓔꓱꓹ ꓠꓬꓲ ꓔꓬ ꓫꓵꓽ꓿ ꓮꓸ ꓫꓵ ꓬꓰ ꓔꓬ ꓟꓲ ꓬꓲ ꓢꓷꓸ ꓖꓴ ꓡꓰ ꓫꓵꓽ꓿ ꓣꓳ ꓔꓯ ꓢꓷꓸ ꓖꓴ ꓡꓰ ꓢꓴ꓾ ꓣꓳ ꓔꓯ ꓔꓱꓹ ꓠꓬꓲ ꓢꓴ꓾ ꓟꓴ ꓡꓳ ꓢ ꓘꓪ ꓡꓳꓸ ꓢꓴ ꓢꓲ ꓒ ꓕꓲ ꓣꓳ ꓦꓵꓻ ꓡꓺꓳ꓿ ꓬꓴ-ꓔ ꓟꓵꓽ ꓗꓪ ꓦꓵꓻ ꓡꓺꓳ꓿ ꓐꓱ-ꓡꓱ-ꓦꓱ ꓗꓪ ꓦꓵꓻ ꓡꓺꓳ꓿ ꓕꓱ ꓡꓱ ꓐꓯ ꓔ ꓥ꓿ ꓕꓱ ꓕꓲ ꓣꓳ ꓠꓬ ꓪ ꓔꓲ ꓟꓴꓽ ꓗꓪ ꓗꓪ ꓟ ꓪ ꓔꓲ ꓥ꓿ ꓟꓴꓽ ꓖꓪ ꓕꓳ ꓶ ꓗꓪ ꓠꓬ ꓕꓱ ꓡꓱ ꓐꓯ ꓔ ꓥ꓿ ꓟꓴꓽ ꓖꓪ ꓕꓳ ꓶ 78 ꓕꓱ 2 ꓝꓲ ꓗꓪ ꓠꓬ ꓥꓪ ꓠꓬ ꓘꓶꓽ ꓒꓴ ꓢꓲ ꓐꓯ ꓥꓳ ꓓꓴ꓿ ꓟꓸ ꓟꓲ ꓟꓸ ꓖꓶ ꓟ ꓔꓯ ꓐꓯ ꓫꓵꓽ ꓥ꓿ ꓪ ꓔꓲ ꓕꓲ ꓕꓲ ꓣꓳ ꓠꓬ ꓟꓸ ꓟꓲ ꓟꓸ ꓢꓴ ꓥ ꓫꓵꓽ꓿ ꓔꓯ ꓥꓳꓽ ꓗꓪ ꓐꓰ ꓟꓸ ꓖꓶ ꓢꓴ꓾ ꓟꓴꓽ ꓗꓪ ꓗꓪ ꓟ ꓟꓸ ꓟꓲ ꓟꓸ ꓖꓶ ꓢꓴ꓾ ꓟꓴꓽ ꓗꓪ ꓗꓪ ꓟ ꓚꓲ ꓘꓶꓽ ꓟꓸ ꓖꓶ ꓢꓴ꓾ ꓘꓶꓽ ꓒꓴ ꓢꓲ ꓠꓬꓲ ꓟꓸ ꓖꓶ ꓥꓳ ꓕꓱ ꓡꓱ ꓐꓯ ꓔ ꓥ꓿ ꓝꓮꓲ ꓠꓬ 2 ꓕꓱ 7 ꓝꓲ ꓗꓪ꓾ ꓟꓴꓽ ꓗꓪ 2 ꓕꓱ 7 ꓝꓲ ꓗꓪ ꓥ ꓟꓲ ꓬꓲ ꓧꓳꓽ ꓧꓪ ꓕꓵꓼ ꓪ ꓟꓸ ꓖꓶˍ ꓥꓳ ꓣꓳ꓿ ꓬꓲ ꓡꓰ ꓟꓸ ꓖꓶˍ ꓟ ꓙꓲꓽ ꓠꓬ ꓪꓴ-ꓢ ꓗꓪ ꓐꓰ ꓡꓻˍ ꓟ ꓟꓸ ꓘꓶꓽ꓿ ꓞꓳ ꓤ ꓠꓲꓹ ꓟ ꓗꓪ ꓚꓳꓹ ꓓꓵꓽ ꓙꓽ ꓓꓳ ꓡꓳ ꓫꓵꓽ ꓟꓽ ꓥ꓾ ꓬꓲ ꓚꓲ ꓛꓬ ꓠꓲꓹ ꓟ ꓗꓪ ꓚꓳꓹ ꓓꓳ ꓡꓳ ꓫꓵꓽ ꓗꓷ ꓟꓽ ꓥ꓾ ꓪꓴ-ꓢ ꓗꓪ ꓐꓰ ꓡꓻˍ ꓟ ꓐꓯ ꓘꓶꓽ ꓟꓸ ꓖꓶ ꓢꓴ ꓥ ꓓꓴ꓿ ꓖꓳ ꓡꓱ ꓠꓬꓲ ꓪꓴ-ꓢ ꓗꓪ ꓐꓰ ꓡꓻˍ ꓟ ꓐꓯ ꓘꓶꓽ ꓔꓯ ꓘꓳ ꓣꓴ ꓢꓴ ꓠ ꓠꓹ ꓢꓴ ꓠꓯꓸꓼ ꓗꓪ ꓠꓬ ꓢꓯꓼ ꓟꓬ ꓙꓳˍ ꓫꓵꓽ꓿ ꓮ ꓡꓲ ꓐꓯ ꓠꓬ ꓪꓴ-ꓢ ꓐꓯ ꓘꓶꓽ ꓠꓬ ꓢꓯꓼ ꓟꓬ ꓐꓯ ꓘꓶꓽ꓾ ꓞꓳ ꓤ ꓐꓯ ꓘꓶꓽ ꓠꓬ ꓢꓯꓼ ꓟꓬ ꓐꓯ ꓘꓶꓽ ꓟꓽ ꓥ꓿ ꓠꓬꓲꓸ ꓠꓬꓲ ꓞꓳ ꓤ ꓡꓰ ꓟꓸ ꓟꓲ ꓬꓲ ꓫꓵꓹ ꓙꓲꓽ ꓚ ꓔꓬ ꓟ ꓠꓬ ꓟꓸ ꓟꓲ ꓔꓯ ꓟ ꓔꓯ ꓒꓶꓻ ꓔꓬ ꓟ ꓡꓰ ꓥ꓿ ꓖꓳ ꓡꓱ ꓟꓲ ꓬꓰ-ꓢꓴ ꓡꓰ ꓟꓸ ꓖꓶ ꓔꓬ ꓟ ꓙꓲꓽ ꓠꓬ ꓟꓴꓽ ꓗꓪ ꓗꓪ ꓟ ꓐꓯ ꓘꓶꓽ ꓚꓵ ꓣꓳ ꓔꓯ ꓢꓯꓼ ꓟꓬ ꓖꓶ ꓐ ꓡ ꓟ ꓐꓯ ꓘꓶꓽ ꓥ ꓡꓳ꓿ ꓝꓮꓲ ꓠꓬ 2 ꓕꓱ 6 ꓝꓲꓸ ꓗꓪ ꓠꓬ ꓕꓱ ꓡꓱ ꓐꓯˍ ꓥ꓾ ꓜꓴꓻ ꓣꓳ ꓪꓽ ꓚꓲ ꓗꓪ ꓥꓪ ꓪ ꓔꓲ ꓔꓯ ꓙꓲꓽ ꓪꓽ ꓡꓯꓼ ꓙꓱ ꓗꓷꓳ ꓣꓳ꓿ ꓟꓸ ꓟꓲ ꓟꓸ ꓢꓴˍ ꓡꓰ ꓟꓽ ꓞꓲ ꓪ ꓔꓲ ꓣꓱꓽ ꓢꓴ ꓥ ꓢꓲ ꓙꓲꓽ ꓪꓽ ꓙꓳ ꓢꓴ ꓥ ꓕꓱ ꓡꓱ ꓐꓯ ꓫꓵꓽ ꓥꓳ ꓥ꓿ ꓝꓮꓲ ꓠꓬ ꓕꓲ ꓕꓲ ꓣꓳ ꓠꓬ ꓮꓸ ꓫꓵ ꓬꓰ ꓢꓴ ꓥ ꓐꓯ ꓕꓯ ꓬꓲ-ꓢ-ꓬ ꓕꓳ ꓶ 61 ꓕꓱ 1 ꓝꓲꓸ 2 ꓝꓲꓸ ꓗꓪ ꓐꓯ ꓕꓯ 1 ꓝꓲꓸ 2 ꓝꓲꓸ ꓗꓪ ꓠꓬ ꓟꓷꓽ ꓠꓷꓹ ꓝꓸ ꓘꓶꓽ ꓥ꓿ ꓡꓴꓽ ꓘꓹ ꓕꓳ ꓶ 4 ꓕꓱ 17 ꓝꓲꓸ ꓗꓪ ꓐꓰ 19 ꓗꓪ ꓟ ꓠꓬ ꓐꓲ ꓡ ꓟ ꓕꓱ ꓡꓱ ꓐꓯ ꓔ ꓥ꓿ ꓖꓳ ꓡꓱ ꓠꓬ ꓬꓲ ꓡꓰ ꓟꓷꓽ ꓠꓷꓹ ꓝꓸ ꓢꓴ ꓬꓲ-ꓢ-ꓬ ꓕꓳ ꓶ ꓔꓯ ꓒꓴ ꓗꓷ ꓢꓲ ꓬꓲ ꓡꓰ ꓕꓳ ꓶ ꓡꓰ ꓒꓶꓻ ꓗꓷ ꓠꓬ ꓢꓲ ꓒꓽ ꓬꓲ ꓦ ꓠꓬ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶꓻ ꓟꓲ ꓗꓷꓳ꓿ ꓪꓴꓽ ꓞꓹ ꓢꓴ ꓔꓯ ꓩꓴ ꓗꓷ ꓠꓹ ꓟ꓾ ꓓꓳ ꓚ ꓟꓸ ꓖꓶ ꓠꓹ ꓟ꓾ ꓟꓬ ꓔꓶ ꓠꓬꓲ ꓟꓳ ꓡ ꓠꓹ ꓟ꓾ ꓠꓬꓲꓸ ꓬꓯꓼ ꓗꓷ ꓢꓴ ꓔꓯ ꓩꓴ ꓗꓷ ꓠꓹ ꓟ꓾ ꓢꓲ ꓒꓽ ꓡꓰ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ ꓐꓳ ꓔ ꓡꓳ꓿ ꓟꓸ ꓟꓲ ꓖꓳ ꓕꓲ ꓝꓲꓸ ꓬꓰ-ꓢꓴ ꓵ ꓗꓷ ꓕꓯ ꓠꓴ ꓪꓽ ꓑ ꓙꓽˍ ꓟ ꓕꓱ ꓟ ꓠꓬ ꓐꓲ ꓡꓰꓳ꓿ ꓬꓰ-ꓢꓴ ꓡꓰ ꓕꓱ ꓡꓱ ꓐꓯˍ ꓥ ꓥ꓿ ꓮ ꓡꓲ ꓐꓯ ꓠꓬ ꓬꓰ-ꓢꓴ ꓟꓲ ꓠꓯ ꓗꓪ ꓡꓻˍ ꓟ ꓠꓬ ꓪ ꓔꓲ ꓣꓱꓽ ꓠꓹ ꓟ ꓡꓰ ꓟꓽ ꓥ꓾ ꓪꓴ-ꓢ ꓣꓳ ꓐꓰ ꓔꓬ ꓠꓹ ꓟ ꓡꓰ ꓶ ꓟꓽ ꓥ꓾ ꓟꓸ ꓟꓲ ꓟꓸ ꓖꓶ ꓠꓹ ꓟ ꓡꓰ ꓟꓲ ꓟꓽ ꓥ꓿ ꓞꓳ ꓫꓸ ꓔꓯ ꓶꓼ ꓓꓳ ꓚ ꓟꓸ ꓖꓶ ꓠꓹ ꓟ꓾ ꓠꓬꓲꓸ ꓬꓯꓼ ꓢꓴ ꓔꓯ ꓩꓴ ꓗꓷ ꓠꓹ ꓟ꓾ ꓠꓻ ꓔꓬ ꓒꓬꓽ ꓔꓬ ꓢꓴ ꓔꓯ ꓠꓻ ꓫꓬꓹ ꓖꓶ ꓠꓹ ꓟ꓾ ꓟꓬ ꓢꓶꓽ ꓟꓽ ꓟꓳꓻ ꓢꓴ ꓔꓯ ꓟꓳꓻ ꓡ ꓝꓲ ꓠꓹ ꓟ꓾ ꓠꓸ ꓑꓳ ꓟꓽ ꓑ ꓙꓽ ꓢꓴ ꓔꓯ ꓑ ꓙꓽ ꓡꓰ ꓝꓲ ꓠꓹ ꓟ꓾ ꓠꓲꓽ ꓢ ꓓꓯ ꓡꓰ ꓠꓬꓲꓸ ꓔ ꓟ ꓡ ꓞꓳ ꓔꓯ ꓩꓴ ꓗꓷ ꓠꓹ ꓟ꓿ ꓝꓮꓲ ꓠꓬ 19 ꓝꓲꓸ ꓗꓪ ꓐꓯˍ ꓟ ꓠꓬ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓥ ꓓꓴ꓿ ꓣꓱꓽ ꓛꓰ ꓟꓳꓸ ꓖꓶˍ ꓟ ꓘꓳꓼ ꓐꓯˍ ꓟ ꓕꓱ ꓕꓲ ꓘꓶꓽ ꓠꓬ ꓘꓶꓽ ꓫꓵꓽ ꓡꓱ ꓗꓪ ꓠꓬ ꓙꓳ-ꓐꓷ-ꓡꓲ ꓐꓯˍ ꓟ ꓕꓱ ꓕꓲ ꓘꓶꓽ ꓥ ꓥ꓿ ꓠꓬꓲꓸ ꓠꓬꓲ ꓣꓳ ꓠꓬ 25 ꓘꓳꓼ ꓙꓳ-ꓐꓷ-ꓡꓲ ꓙꓳ꓾ 75 ꓘꓳꓼ ꓙꓳ-ꓐꓷ-ꓡꓲ ꓙꓳ ꓕꓱ ꓡꓱ ꓐꓯ ꓔꓬ ꓖꓴˍ ꓥ꓿ ꓖꓳ ꓡꓱ ꓟꓲ ꓟꓸ ꓟꓲ ꓗꓪ ꓠꓬ 50 ꓘꓳꓼ ꓕꓱ ꓟ ꓡꓰ ꓥ ꓫꓵꓽ꓾ 50 ꓘꓳꓼ ꓙꓳ-ꓐꓷ-ꓡꓲ꓿ 7 ꓘꓳꓼ ꓫꓵꓽ ꓧꓪꓹ ꓚꓳ ꓛꓲ ꓡ ꓗꓸ ꓠꓯꓸ ꓕꓲ ꓘꓳꓼ ꓟ ꓠꓬ 50 ꓘꓳꓼ꓿ ꓥꓪꓽ ꓞꓲ ꓗꓳꓼ ꓔꓲ ꓕꓲ ꓘꓳꓼ ꓠꓬ ꓮꓽ ꓘꓶꓸ ꓣꓳ ꓚꓲˍ ꓟ ꓘꓳꓼ ꓫꓸ ꓤ ꓟꓶ ꓤ ꓐꓴ ꓐꓱ ꓶ ꓟꓯꓸ ꓠꓬ ꓘꓶꓸ ꓣꓳ ꓚꓲˍ ꓫꓵꓽ ꓶꓻ ꓡꓯꓼ ꓐꓵ ꓞꓹ ꓢꓴ ꓐꓱ ꓶ ꓔꓬ ꓖꓴ ꓦꓲ ꓟꓽ ꓙꓳ ꓡꓰ ꓢꓴ ꓐꓱ ꓶ ꓦꓲ ꓢꓴ ꓔꓯ ꓪꓴꓽ ꓗꓷ ꓢꓴ ꓐꓴ ꓐꓱ ꓶ ꓦ ꓟꓲ ꓢꓴ ꓔꓯ ꓪꓴꓽ ꓗꓷ ꓢꓴ ꓐꓴ ꓐꓱ ꓶ ꓠꓬ ꓣꓱꓽ ꓛꓰ ꓮꓽ ꓘꓶꓸ ꓙꓳˍ ꓟ ꓘꓳꓼ ꓥ ꓫꓵꓽ꓿ ꓮ ꓡꓲ ꓐꓯ ꓠꓬ ꓥꓪꓽ ꓞꓲ ꓘꓳꓼ ꓔꓲ ꓕꓲ ꓘꓳꓼ ꓛꓲ ꓡ ꓠꓬ ꓠꓴ ꓦꓲ ꓢꓴ ꓡꓰ ꓪꓴꓻ ꓔꓯꓹ ꓙꓰ ꓟ ꓶ ꓠꓴ ꓡꓲꓸ ꓟꓽ ꓘꓴˍ ꓟꓲ ꓠꓴ ꓔꓯ ꓡꓲꓸ ꓖꓶ ꓡ ꓫꓵꓽ꓿ ꓦ ꓟꓲ ꓢꓴ ꓡꓰ ꓔꓯꓹ ꓙꓰ ꓟ ꓟꓲ ꓡꓲꓸ ꓖꓶ ꓡ ꓫꓵꓽ꓿ ꓢꓴ ꓔꓯ ꓠꓴ ꓶꓻ ꓡꓯꓼ ꓡꓰ ꓐꓵ ꓞꓹ ꓟꓲ ꓠꓴ ꓔꓯ ꓖꓼ ꓖꓶ ꓡ ꓫꓵꓽ꓿ ꓠꓴ ꓚꓳ ꓑꓸ ꓬꓰ ꓔꓬ ꓐꓷˍ ꓟꓲ ꓠꓴ ꓔꓯ ꓩꓴ ꓗꓷ ꓫꓵꓽ꓿ ꓗꓹ ꓛꓲ ꓟ ꓘꓳꓼ ꓫꓸ ꓤ ꓟꓶ ꓤ ꓐꓴ ꓠꓲꓹ ꓒꓴˍ ꓟ ꓘꓳꓼ ꓥ ꓫꓵꓽ꓿ ꓮ ꓕꓯ ꓢꓲ ꓒꓽ ꓬꓰ-ꓢꓴ ꓠꓬ ꓕꓱ ꓡꓱ ꓫꓵꓽ ꓬꓲ ꓘꓳꓼ ꓟꓸ ꓟꓲ ꓚ ꓟꓸ ꓖꓶ ꓠꓹ ꓟ ꓥ ꓓꓴ꓿ ꓠꓬꓲꓸ ꓠꓬꓲ ꓣꓳ ꓔꓯ ꓢ-ꓓꓯ ꓡꓰ ꓞꓳꓹ ꓞꓹ ꓡ꓾ ꓝꓴꓲ ꓡꓰ ꓞꓳꓹ ꓞꓹ ꓡ꓾ ꓫꓬꓹ ꓟ ꓡꓰ ꓞꓳꓹ ꓞꓹ ꓡ꓾ ꓠꓻ ꓓꓴ ꓒꓬꓽ ꓓꓴ ꓡꓰ ꓞꓳꓹ ꓞꓹ ꓡ꓾ ꓢꓲ ꓒꓽ ꓬꓰ-ꓢꓴ ꓙꓲ-ꓢꓴ ꓔꓯ ꓘꓳ ꓣꓴ ꓟꓶ ꓡꓰ ꓕꓯ꓾ ꓣꓳ ꓪꓴ-ꓢ ꓐꓰ ꓕꓲ ꓪꓺꓼ ꓔꓬ ꓟꓶ ꓡꓰ ꓕꓯ꓾ ꓦ ꓗꓪ ꓟ ꓢꓯꓸ ꓞꓹ ꓟ ꓐꓯ ꓘꓶꓽ ꓔꓯ ꓙꓲ-ꓢꓴ ꓘꓳ ꓣꓴ ꓟꓶ ꓡꓰ ꓕꓯ꓾ ꓬꓲ ꓡꓰ ꓙꓲˍ ꓟ ꓠꓯꓸꓼ ꓗꓪ ꓣꓳ ꓔꓬ ꓐꓷˍ ꓠꓬ ꓣꓳ ꓠꓯꓸꓼ ꓗꓪ ꓩꓴ ꓗꓷˍ ꓟ ꓙꓳˍ ꓡꓳ꓿ ꓠꓻ ꓓꓴ ꓗꓪ ꓐꓰˍ ꓟꓲ ꓩꓴ ꓗꓷˍ ꓥꓳ꓾ ꓠꓲꓽ ꓢ-ꓓꓯ ꓡꓰ ꓞꓳꓹ ꓞꓹ ꓟ ꓗꓪ ꓐꓰˍ ꓟꓲ ꓩꓴ ꓗꓷˍ ꓥꓳ꓿ ꓩꓴ ꓗꓷ ꓟꓶˍ ꓟ ꓡ ꓞꓳ ꓠꓬ ꓪꓴ-ꓢ ꓬꓲ ꓑ ꓫꓬꓼ ꓒꓬꓱꓼ ꓡ ꓥꓳ꓿ ꓝꓮꓲ ꓠꓬ ꓢ-ꓚꓬ-ꓡꓲ-ꓬ ꓕꓳ ꓶ ꓗꓪ ꓟꓷꓽ ꓠꓷꓹ ꓝꓸ ꓘꓶꓽ ꓗꓪ ꓕꓱ ꓡꓱ ꓐꓯˍ ꓥ꓿ ꓜꓴꓻ ꓣꓴ ꓑ ꓫꓬꓼ ꓐꓴ ꓗꓹ ꓛꓲ ꓡꓯ꓾ ꓜꓴꓻ ꓣꓴ ꓢ ꓡꓱ ꓢꓴ ꓐꓴ ꓘꓴ ꓔꓴ ꓡꓯ꓿ ꓠꓬꓲ ꓠꓹ ꓠꓴ ꓪ ꓔꓲ ꓠꓬ ꓠꓴ ꓔꓯ ꓛꓲ ꓡꓳ꓿ ꓬꓲ ꓠꓬ ꓧꓪꓸ ꓡꓰ ꓢꓲ ꓚꓲꓸˍ ꓟ ꓣꓱꓽ ꓛꓰ ꓔꓯꓹ ꓡ ꓡꓳ꓿ ꓖꓳ ꓡꓱ ꓥ ꓟꓲ ꓬꓲ ꓠꓬ ꓙꓻ ꓣꓳꓽ ꓢꓲ ꓕꓳ ꓡ ꓟꓴ ꓜꓶꓽ ꓠꓬꓲ ꓡ ꓡꓳ꓿ ꓕꓳ ꓡ ꓟꓴ ꓜꓶꓽ ꓢꓲ ꓡ ꓡꓳ꓿ ꓢꓲ ꓒꓽ ꓬꓰ-ꓢꓴ ꓙꓲ-ꓢꓴ ꓕꓳ ꓡ ꓟꓴ ꓜꓶꓽˍ ꓟ ꓠꓬ ꓟ-ꓕꓲ 21 ꓕꓱ 1 ꓝꓲꓸ ꓗꓪ ꓐꓰ 9 ꓝꓲꓸ ꓗꓪ ꓐꓯ ꓔ꓿ ꓢꓲ ꓒꓽ ꓬꓰ-ꓢꓴ ꓟꓲ ꓠꓯ ꓗꓪ ꓡꓻˍ ꓟ ꓠꓬ ꓙꓻ ꓣꓳꓽˍ ꓟ ꓠꓲꓹ ꓟ ꓗꓪ ꓐꓰ ꓡꓻ ꓥ꓿ ꓪ ꓔꓲ ꓕꓲ ꓣꓳ ꓥꓳ꓾ ꓪꓴ-ꓢ ꓕꓲ ꓣꓳ ꓥꓳ꓾ ꓪꓴ-ꓢ ꓣꓳ ꓐꓰ ꓔꓬ ꓠꓹ ꓟ ꓡꓻ ꓫꓵꓽ ꓥꓳ꓿ ꓖꓳ ꓡꓱ ꓥ ꓟꓲ ꓕꓳ ꓡ ꓟꓴ ꓜꓶꓽ ꓢꓲ ꓡꓻ ꓥ꓿ ꓙꓻ ꓣꓳꓽˍ ꓟ ꓢꓲ ꓒꓽ ꓥ꓿ ꓖꓳ ꓡꓱ ꓠꓬꓲ ꓢꓲ ꓒꓽ ꓬꓰ-ꓢꓴ ꓠꓯꓸꓼ ꓗꓪ ꓙꓳˍ ꓟ ꓠꓲꓹ ꓟ ꓕꓱ ꓟ ꓠꓴ ꓪꓽ ꓠꓯꓸꓼ ꓗꓪˍ ꓟꓲ ꓙꓳ ꓝꓲ ꓐꓰ ꓕꓱ ꓡꓱ ꓐꓯ ꓔ꓿ ꓒꓲ-ꓡꓲ-ꓒꓲ ꓕꓳ ꓶ 2 ꓕꓱ 5 ꓝꓲꓸ 6 ꓝꓲꓸ 7 ꓝꓲꓸ ꓗꓪ ꓢꓲ ꓒꓽ ꓬꓰ-ꓢꓴ ꓙꓲ-ꓢꓴ ꓠꓬ ꓙꓻ ꓣꓳꓽˍ ꓟ ꓠꓲꓹ ꓟ ꓙꓳ ꓢꓲ ꓠꓬꓲ ꓟꓴꓽ ꓗꓪ ꓗꓪ ꓟ ꓬꓲ ꓐꓬꓱꓼ ꓡ ꓟ ꓟꓲ ꓓꓳꓽ ꓔꓯ ꓡꓳ ꓔ ꓬꓰ ꓢꓲ ꓠꓬꓲ ꓚꓳ ꓑꓸ ꓒꓬꓱꓽ ꓣꓴ ꓗꓪ ꓛꓲ ꓪꓴ-ꓢ ꓐꓯ ꓘꓶꓽ ꓔꓯ ꓠ ꓡꓳꓸ ꓒꓵꓽ ꓛꓳ ꓪꓴ-ꓢ ꓡꓰ ꓡꓯꓼ ꓙꓱ ꓔ ꓟ ꓟꓲꓽ ꓐꓬꓱꓽ ꓘꓶꓽ ꓔꓯ ꓬꓰ ꓐꓲ ꓡꓰ ꓝꓲˍ ꓥ ꓙꓳ꓿ ꓕꓳ ꓡ ꓟꓴꓽ ꓜꓶꓽ ꓗꓪ ꓛꓲˍ ꓟꓲ ꓬꓲ ꓠꓬ ꓙꓻ ꓣꓳꓽˍ ꓥ ꓙꓳ꓿ ꓡꓯꓼ ꓐꓳ ꓔꓶꓸ ꓓꓴ ꓗꓪ ꓫꓬꓹ ꓗꓪ ꓛꓲˍ ꓟꓲ ꓙ ꓣꓳˍ ꓥ ꓙꓳ꓿ ꓢꓯꓼ ꓟꓬ ꓖꓶ ꓗꓷ ꓗꓪ ꓛꓲ ꓥ ꓟꓲ ꓚꓳ ꓑꓸ ꓣꓱꓽ ꓠ ꓗꓪ ꓛꓲ ꓥ ꓟꓲ ꓙ ꓣꓳˍ ꓥ ꓙꓳ꓿ ꓮ ꓕꓯ ꓢꓲ ꓒꓽ ꓬꓰ-ꓢꓴ ꓙꓲ-ꓢꓴ ꓙ ꓣꓳˍ ꓟ ꓚꓲ ꓛꓬ ꓔꓯ ꓵ ꓡꓰ ꓝꓲˍ ꓟ ꓕꓱ ꓕꓲ ꓘꓶꓽ ꓚꓰ ꓥꓳꓽ ꓗꓪ ꓐꓯ ꓔ ꓟ ꓠꓬ ꓢꓲꓽ ꓫꓬ ꓕꓳ ꓶ ꓕꓱ ꓕꓲ ꓘꓶꓽ ꓒꓲ-ꓡꓲ-ꓒꓲ ꓕꓳ ꓶ ꓗꓪ ꓟꓽ ꓣꓱꓽ ꓧꓶꓸ ꓕꓯ ꓕꓯ ꓧꓶꓸ ꓕꓯ ꓗꓪ ꓦꓲ-ꓡꓲ-ꓡ ꓞꓳ ꓐꓴ ꓣꓱꓽ ꓔꓬ ꓟ ꓠꓬ ꓮꓸ ꓫꓵ ꓥ ꓐꓯ ꓕꓯ ꓪ ꓔꓲ ꓕꓲ ꓣꓳ ꓥ ꓠꓬ ꓪ ꓔꓲ ꓜꓽ ꓕꓲ ꓣꓳ ꓑ ꓫꓬꓼ ꓐꓴ ꓐꓰ ꓕꓲ ꓪꓽ ꓕꓱ ꓡꓱ ꓙ ꓫꓱꓽ ꓠꓲꓹ ꓫꓵˍ ꓙꓳ꓿ ꓔ ꓡꓯꓽ ꓧꓳ ꓠꓲꓹ ꓫꓵ꓾ ꓪꓽ ꓡꓯꓽ ꓧꓳ ꓠꓲꓹ ꓫꓵ꓾ ꓢꓷꓸ ꓡꓯꓽ ꓧꓳ ꓠꓲꓹ ꓫꓵ꓿ ꓖꓳ ꓡꓱ ꓟꓲ ꓬꓲ ꓠꓬ ꓪ ꓔꓲ ꓐꓴ ꓞꓶꓽ ꓖꓪꓽ ꓔ ꓙꓵꓽ ꓠꓬꓲꓸ ꓕꓲ ꓗꓪ ꓔꓬ ꓢꓴ ꓟꓲ ꓓꓳꓽ ꓙꓳ ꓢꓴ ꓐꓴ ꓞꓶꓽ ꓕꓱ ꓟ ꓖꓪꓽ ꓔ ꓢꓲ ꓪ ꓔꓲ ꓐꓴ ꓞꓶꓽ ꓖꓪꓽ ꓔ ꓢꓲ ꓙꓳ ꓑ ꓫꓬꓼ ꓐꓴ ꓔꓬ ꓗꓪ ꓙꓰ ꓠꓬ ꓮꓽ ꓟ ꓔꓯ ꓟꓲ ꓫꓸ ꓕꓱ ꓡꓯꓽ ꓧꓳ ꓟꓽ ꓗꓸ ꓘꓳꓽ꓾ ꓮꓽ ꓟ ꓔꓯ ꓟꓲ ꓔ ꓡꓯꓽ ꓧꓳ ꓟꓽ ꓗꓸ ꓘꓳꓽ꓿ ꓖꓳ ꓡꓱ ꓠꓬ ꓚꓴꓽ ꓙꓲ ꓓꓶꓽ ꓔꓬ ꓙꓳ꓿ ꓮ ꓡꓲ ꓬꓰ ꓕꓯꓽ ꓢꓲ ꓠꓬꓲ ꓑ ꓫꓬꓼ ꓐꓴ ꓐꓰ ꓕꓲ ꓪꓺꓼ ꓔ ꓡꓯꓽ ꓧꓳ ꓠꓸ ꓥ꓾ ꓪꓽ ꓡꓯꓽ ꓧꓳ ꓠꓸ ꓥ꓾ ꓛꓳꓽ ꓒꓯꓹ ꓬꓰ ꓠꓸ ꓥ꓿ ꓕꓱ ꓡꓱ ꓐꓯˍ ꓟ ꓔꓯ ꓓꓵꓽ ꓙꓽ ꓔꓯ ꓔꓯ ꓚꓲ ꓛꓬ ꓔꓯ ꓖꓳꓽ ꓡꓰ ꓝꓲ ꓠ ꓗꓹ ꓙꓳ꓿ ꓚꓲ ꓛꓬ ꓔꓯ ꓵ ꓡꓰ ꓝꓲ ꓠ ꓗꓹ ꓥ꓿ ꓮ ꓡꓲ ꓵ ꓡꓰ ꓝꓲˍ ꓐꓯ ꓕꓯ ꓪ ꓔꓲ ꓐꓴ ꓞꓶꓽ ꓟ ꓡꓱꓸ ꓩꓴ ꓗꓷ꓿ ꓪ ꓔꓲ ꓙꓵꓽ ꓠꓬꓲꓸ ꓕꓲ ꓗꓪ ꓙꓳ ꓓꓳ ꓡ꓿ ꓫꓸ ꓤ ꓟꓶ ꓤ ꓐꓴ ꓞꓶꓽ ꓕ ꓟꓶ ꓓ ꓐꓴ ꓞꓶꓽ ꓟ ꓖꓪꓽ ꓕꓱ ꓡꓱ ꓢꓲ ꓙꓳ ꓙ ꓖꓴ ꓗꓪ ꓫꓱꓽ ꓙꓰ ꓕꓯ ꓛꓳꓽ ꓒꓯꓹ ꓬꓰ ꓙꓰ ꓣꓳ ꓠꓴ꓿ ꓢꓲ ꓒꓽ ꓬꓰ-ꓢꓴ ꓙꓲ-ꓢꓴˍ ꓟꓲ ꓙ ꓣꓳˍ ꓟ ꓠꓲꓹ ꓟ ꓗꓪ ꓐꓰ ꓣꓳ ꓐꓰ ꓛꓳꓽ ꓒꓯꓹ ꓬꓰ ꓠꓹ ꓟ ꓕꓱ ꓡꓱ ꓡ ꓫꓵꓽ ꓥꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓣꓳ ꓠꓯꓸꓼ ꓗꓪ ꓔꓬ ꓐ ꓠꓬ ꓣꓳˍ ꓟꓲ ꓢꓲ ꓒꓽ ꓬꓰ-ꓢꓴ ꓠꓯꓸꓼ ꓗꓪ ꓙꓳˍ ꓟ ꓠꓲꓹ ꓟ ꓙꓳ ꓝꓲ꓾ ꓙ ꓣꓳˍ ꓟ ꓠꓲꓹ ꓟ ꓙꓳ ꓝꓲ꓾ ꓚꓲ ꓛꓬ ꓔꓯ ꓵ ꓡꓰ ꓝꓲ꓿ ꓵ ꓡꓰˍ ꓟ ꓑꓶꓸ ꓓꓴ ꓢꓲ ꓒꓽ ꓬꓰ-ꓢꓴ ꓙꓲ-ꓢꓴ ꓔꓯ ꓠꓬ ꓮꓽ ꓟꓳꓸ ꓟꓳꓻ ꓗꓪ ꓓꓳꓹ ꓟꓴ ꓗꓷꓳ ꓙꓳ꓿ ꓟꓬꓱ ꓥ ꓔ ꓑꓳꓸ ꓕꓯ ꓢꓲ ꓒꓵꓽˍ ꓟ ꓟꓬꓱꓽˍ ꓟꓲ ꓖꓶ ꓗꓷꓳ ꓕꓱ ꓡꓱ ꓐꓯˍ ꓠꓬꓲ ꓕꓲ ꓠꓬꓲ ꓙꓳˍ ꓠꓬ ꓬꓰ-ꓢꓴ ꓠꓯꓸꓼ ꓗꓪ ꓙ ꓣꓳˍ ꓟ ꓠꓯꓸꓼ ꓗꓪ ꓞꓳ ꓙꓳ ꓢꓲ ꓢꓯꓸ ꓔꓬ ꓢꓴ ꓐꓴ ꓔꓯ ꓠꓬ ꓬꓲ ꓡꓰ ꓟꓴꓽ ꓗꓪ ꓕꓯꓽ ꓢꓲ ꓗꓪ ꓓꓳꓹ ꓟꓴ ꓖꓶ ꓡ ꓥꓳ꓿ ꓬꓲ ꓡꓰ ꓣꓳ ꓔꓯ ꓮꓽ ꓟꓳꓸ ꓟꓴ ꓗꓪ ꓓꓳꓹ ꓟꓴ ꓡ ꓥꓳ ꓥ꓿ ꓖꓳ ꓕꓲ ꓠꓬꓲ ꓟꓽ ꓛꓲ ꓔ ꓑꓳꓸ ꓟꓲ ꓠꓯ ꓕꓱ ꓟ ꓗꓪ ꓠꓬ ꓙ ꓣꓳ ꓢꓲ ꓠꓬꓲ ꓬꓲ ꓐꓰ ꓕꓲ ꓪꓺꓼ ꓬꓲ ꓠꓯꓸꓼ ꓗꓪ ꓙꓳˍ ꓟ ꓬꓲ ꓫꓱꓹ ꓣꓳ ꓠꓯꓸꓼ ꓗꓪ ꓙꓳ ꓝꓲ ꓠ ꓗꓹ ꓥ ꓥ꓿ ꓟꓴꓽ ꓖꓪ ꓕꓳ ꓶ 118 ꓕꓱ 22 ꓝꓲꓸ ꓗꓪ ꓠꓬ ꓒꓲ ꓗꓷ ꓟ ꓡꓳ ꓓꓰ ꓕꓱ ꓡꓱ ꓐꓯ ꓔ ꓥ꓿ ꓟ-ꓕꓲ 21 ꓕꓱ 42 ꓝꓲꓸ ꓗꓪˍ ꓟꓲ ꓙꓳˍ ꓥꓳ ꓥ꓿ ꓕꓱ ꓗꓪ ꓕꓱ ꓡꓱ ꓐꓯ ꓔ ꓥ꓿ ꓦꓲ ꓫꓬꓹ ꓢꓴ ꓡꓰ ꓒꓲ ꓗꓷ ꓟ ꓮꓸ ꓛꓲ ꓠꓬ ꓦꓲ ꓚꓰ ꓗꓪ ꓟ ꓡꓳ ꓓꓰ ꓓꓽ ꓟ ꓒꓬꓱꓼ ꓡꓳ ꓠꓬꓲ꓿ ꓢꓲ ꓒꓽ ꓬꓰ-ꓢꓴ ꓙꓲ-ꓢꓴ ꓠꓬ ꓙ ꓣꓳꓽ ꓢꓲ ꓠꓬꓲ ꓡ ꓗꓷ ꓟ ꓑꓶꓸ ꓓꓴ ꓙꓱꓽ ꓤ ꓦꓲ ꓗꓪ ꓦꓵꓻ ꓡ ꓟ ꓑꓶꓸ ꓓꓴ ꓪ ꓔꓲ ꓐꓴ ꓞꓲ ꓖꓪꓽ ꓢꓲ ꓟꓽ ꓡ ꓟ ꓑꓶꓸ ꓓꓴ ꓬꓲ-ꓢꓷ-ꓡꓰ ꓐꓴ ꓬꓲ ꓔꓯ ꓟꓽ ꓘꓳ ꓣꓴ꓿ ꓟꓽ ꓘꓳ ꓣꓴ ꓠꓬꓲ ꓦꓲ ꓫꓬꓹ ꓢꓴ ꓡꓰ ꓡꓳ ꓗꓷ ꓟ ꓮꓸ ꓛꓲ ꓒꓬꓱꓼ ꓡ ꓓꓴ꓿ ꓮꓸ ꓛꓲ ꓐꓯˍ ꓟ ꓕꓱ ꓟ ꓠꓬ ꓦꓲ ꓚꓰ ꓡꓳ ꓓꓰ ꓕꓱ ꓡꓱ ꓐꓯˍ ꓕꓯ ꓮꓸ ꓦꓲ ꓫꓬꓹ ꓢꓴ ꓠꓬ ꓡꓳ ꓓꓰ ꓔꓲ ꓕꓲ ꓢꓶꓽ ꓟꓽ ꓙꓳ ꓟꓽ ꓓ ꓫꓵꓽ ꓥ ꓥ꓿ ꓮꓸ ꓦꓲ ꓔꓯ ꓕꓶꓻ ꓡꓰ ꓝꓲˍ ꓟ ꓠꓬ ꓦꓲ ꓚꓰ ꓡꓳ ꓓꓰ ꓕꓱ ꓟ ꓥ ꓫꓵꓽ꓿ ꓮ ꓕꓯ ꓠꓬꓲꓸ ꓠꓬꓲ ꓣꓳ ꓦ ꓗꓪ ꓟ ꓦꓲ ꓜꓶˍ ꓥꓳ ꓐꓯˍ ꓠꓬ ꓦ ꓗꓪ ꓕꓶꓻ ꓡꓰ ꓝꓲˍ ꓟ ꓠꓬ ꓢꓲ ꓒꓽ ꓬꓰ-ꓢꓴ ꓙꓲ-ꓢꓴ ꓥꓳ ꓕꓱ ꓡꓱ ꓐꓯ ꓠꓲꓹ ꓫꓵˍ ꓫꓵꓽ꓿ ꓢꓲ ꓒꓽ ꓬꓰ-ꓢꓴ ꓟꓽ ꓙꓳ ꓙꓳ ꓦ ꓗꓪ ꓟ ꓦꓲ ꓜꓶ ꓟꓽ ꓠ ꓓꓴ꓾ ꓦ ꓗꓪ ꓕꓶꓻ ꓡꓰ ꓟꓽ ꓐ ꓡ ꓓꓴ꓿ ꓬꓲ-ꓢꓷ-ꓡꓰ ꓐꓴ ꓠꓬ ꓬꓰ-ꓢꓴ ꓠꓯꓸꓼ ꓗꓪ ꓟꓽ ꓕꓶꓻ ꓡꓰ ꓟ ꓬꓲ ꓪꓽ ꓞꓳ ꓪꓴꓽ ꓞꓳ ꓔꓲ ꓐꓴ ꓬꓰ-ꓢꓴ ꓔꓯ ꓒꓰꓼ ꓗꓷ ꓟ ꓠꓬ ꓬꓲ ꓪꓽ ꓠꓲꓹ ꓟ ꓗꓪ ꓬꓰ-ꓢꓴ ꓔꓯ ꓔꓬ ꓖꓴ ꓟꓽ ꓖꓶ꓿ ꓠꓬꓲꓸ ꓠꓬꓲ ꓣꓳꓽˍ ꓟꓲ ꓬꓰ-ꓢꓴ ꓔꓯ ꓔꓬ ꓖꓴ ꓟꓽ ꓖꓶ ꓐꓷˍ ꓠꓬ ꓪꓴ-ꓢ ꓤ ꓠꓱ ꓖꓴ ꓐꓯ ꓔꓬ ꓟꓲ ꓬꓲ ꓖꓳꓽ꓿ ꓮ ꓡꓲ ꓐꓯ ꓠꓬ ꓢꓲ ꓒꓽ ꓬꓰ-ꓢꓴ ꓣꓳ ꓠꓯꓸꓼ ꓗꓪ ꓔꓬ ꓕꓯ ꓢꓲˍ ꓡꓰ ꓦ ꓗꓪ ꓟ ꓕꓶˍ ꓟ ꓦꓲ ꓦ ꓗꓪ ꓕꓶˍ ꓟ ꓬꓲ ꓑ ꓫꓬꓼ ꓕꓱ ꓡꓱ ꓒꓬꓱꓼ ꓡ ꓥ ꓥ꓿ ꓥꓪ ꓗꓪ 41 ꓕꓱ 9 ꓝꓲꓸ ꓗꓪ ꓠꓬ ꓬꓲ ꓛꓳꓽ ꓒꓯꓹ ꓡꓰ ꓬꓲ ꓔꓯ ꓒꓳꓹ ꓔꓳꓹˍ ꓥ ꓓꓴ꓿ 41 ꓕꓱ 9 ꓝꓲꓸ ꓗꓪ ꓕꓱ ꓡꓱ ꓐꓯˍ ꓥ꓿ ꓥꓪ ꓦ ꓡꓱ ꓐꓳˍ ꓟ ꓥꓪ ꓛꓳꓽ ꓒꓯꓹ ꓟꓲ ꓥꓪ ꓔꓯ ꓒꓳꓹ ꓔꓳꓹˍ ꓡꓳ꓿ ꓥꓪ ꓜꓽ ꓜꓽ ꓛꓳꓽ ꓒꓯꓹ ꓟꓲ ꓬꓲ ꓛꓲ ꓟꓶ ꓓꓴ ꓡꓰ ꓥꓪ ꓔꓯ ꓑꓰꓹˍ ꓡꓳ ꓓꓴ꓿ ꓬꓳ-ꓦ ꓔꓳ 13 ꓕꓱ 18 ꓝꓲꓸ ꓗꓪ ꓠꓬ ꓕꓱ ꓡꓱ ꓐꓯˍ ꓥ꓿ ꓠꓴ ꓪꓽ ꓮꓽ ꓙꓵ ꓡꓱꓸꓼ ꓔꓯ ꓐꓯˍ ꓟ ꓠꓽ ꓟꓽ ꓥ꓿ ꓥꓪ ꓡꓰ ꓢꓲ ꓔ ꓢꓴ ꓔꓯ ꓥꓪ ꓢꓷꓸˍ ꓡꓳ꓿ ꓖꓳ ꓡꓱ ꓥ ꓟꓲ ꓢꓲꓽ ꓫꓬ ꓕꓳ ꓶ ꓗꓪ ꓥꓪ ꓜꓽ ꓜꓽ ꓢꓴ ꓬꓲ ꓛꓲ ꓔ ꓠꓴ ꓡꓰ ꓥꓪ ꓔꓯ ꓑꓰꓹ ꓡ ꓡꓳ ꓐꓯ ꓔ ꓟ ꓐꓲ ꓡ ꓠꓹ ꓟ ꓥ ꓡꓳ꓿ ꓬꓰ-ꓢꓴ ꓐꓰ ꓕꓲ ꓪꓺꓼ ꓔꓬ ꓢꓴ ꓬꓰ-ꓢꓴ ꓬꓲ ꓛꓳꓽ ꓒꓯꓹ ꓢ ꓘꓳꓼ ꓟꓽ ꓞꓲ ꓔ ꓗꓷ ꓢꓴ ꓕꓱ ꓕꓲ ꓣꓳ ꓬꓰ-ꓢꓴ ꓔꓯ ꓒꓳꓹ ꓔꓳꓹˍ ꓥ꓿ ꓠꓬꓲꓸ ꓠꓬꓲ ꓣꓳ ꓐꓴ ꓬꓰ-ꓢꓴ ꓔꓯ ꓦ ꓡꓱ ꓗꓷ ꓬꓰ-ꓢꓴ ꓔꓯ ꓘꓳꓻ ꓣꓴ ꓗꓷ ꓢꓲ ꓠꓬꓲ ꓬꓰ-ꓢꓴ ꓔꓯ ꓒꓳꓹ ꓔꓳꓹ ꓢꓴ ꓬꓰ ꓔꓬ ꓡ꓿ ꓬꓴ-ꓓ ꓡꓰ ꓐꓰ ꓬꓰ ꓔꓬ ꓐꓷˍ ꓠꓬ ꓣꓳ ꓠꓲꓹ ꓟ ꓗꓪ ꓕꓶˍ ꓟ ꓦꓲ ꓦꓲ ꓚꓰ ꓟꓽ ꓙꓳ ꓥ꓿ ꓢꓲ ꓒꓽ ꓬꓰ-ꓢꓴ ꓠꓯꓸꓼ ꓗꓪ ꓣꓳ ꓦꓲ ꓚꓰ ꓕꓶꓻ ꓡꓰ ꓠꓹ ꓟ ꓠꓬ ꓢꓲ ꓒꓽ ꓠꓯꓸꓼ ꓗꓪ ꓙꓳˍ ꓟ ꓠꓲꓹ ꓟ ꓣꓳ ꓠꓯꓸꓼ ꓗꓪ ꓙꓳ ꓠ ꓗꓹ꓾ ꓢꓲ ꓒꓽ ꓣꓳ ꓐꓰ ꓔꓬ ꓠ ꓗꓹ ꓥ꓿ ꓢꓲ ꓒꓽ ꓐꓯ ꓘꓶ ꓔꓯ ꓣꓳ ꓟꓽ ꓘꓳ ꓣꓴ ꓢꓲ ꓒꓽ ꓔꓯ ꓒꓳꓹ ꓔꓳꓹˍ ꓐꓷˍ ꓠꓬ ꓟꓶꓽ ꓡꓰ ꓓꓴˍ ꓡꓰ ꓙꓳˍ ꓥ ꓥ꓿ ꓝꓮꓲ ꓕꓲ ꓘꓶꓽ ꓟꓷꓽ ꓠꓷꓹ ꓝꓸ ꓔ ꓟ ꓠꓬ ꓢ-ꓚꓬ-ꓡꓲ-ꓬ 11 ꓕꓱ 12 ꓝꓲꓸ ꓗꓪ ꓕꓱ ꓡꓱ ꓐꓯˍ ꓥ꓿ ꓪꓴꓸ ꓕꓯ ꓥꓪ ꓡꓰ ꓬꓲ ꓪꓽ ꓔꓯ ꓠꓴ ꓪꓽ ꓠꓲꓹ ꓫꓵˍ ꓠꓬ ꓥꓪ ꓔꓯ ꓬꓲ ꓒꓵꓽ ꓖꓶ ꓡꓯ ꓠꓴ ꓥ꓿ ꓪꓽ ꓒꓵꓽ ꓖꓶ ꓡꓯ ꓐꓯˍ ꓕꓯ ꓖꓳ ꓡꓱ ꓠꓬ ꓬꓲ ꓪꓽ ꓡꓰ ꓥꓪ ꓔꓯ 30 ꓒꓯꓼ ꓞꓰꓹ ꓖꓶ ꓡꓳ ꓠꓴ꓿ ꓬꓰ-ꓢꓴ ꓔꓯ ꓒꓳꓹ ꓔꓳꓹ ꓢꓴ ꓖꓳ ꓕꓲ ꓣꓳ ꓬꓰ-ꓢꓴ ꓔꓯ ꓪꓴꓽ ꓗꓷ ꓟ ꓬꓲ ꓪꓽ ꓒꓵꓽ ꓠꓬ 30 ꓒꓯꓼ ꓥ ꓥ꓿ ꓔꓯ ꓟ ꓢ ꓚꓬꓼ ꓡꓲ ꓬꓰ ꓡꓰ 30 ꓒꓯꓼ ꓖꓶ ꓡꓳ ꓕꓱ ꓡꓱ ꓐꓯ ꓔ ꓫꓵꓽ꓿ ꓮ ꓕꓯ ꓬꓴ-ꓓ ꓡꓰ ꓬꓰ-ꓢꓴ ꓔꓯ ꓒꓳꓹ ꓔꓳꓹ ꓕꓯ ꓟꓲ ꓖꓳ ꓡꓱ ꓥꓳ꓿ ꓟ-ꓕꓲ ꓕꓳ ꓶ 26 ꓕꓱ 14 ꓝꓲ 15 ꓝꓲ ꓗꓪ ꓒꓴ 30 ꓒꓯꓼ ꓗꓪ ꓐꓰ ꓬꓰ-ꓢꓴ ꓔꓯ ꓪꓴꓽ ꓗꓷꓳ ꓥ꓿ ꓝꓮꓲ 22 ꓕꓱ 18 ꓝꓲ ꓗꓪ ꓟꓴꓽ ꓗꓪ 22 ꓕꓱ 18 ꓝꓲ ꓗꓪ ꓠꓬ ꓬꓰ-ꓢꓴ ꓐꓴ ꓞꓶꓽ ꓔꓯ ꓢ ꓫꓱ ꓫꓱˍ ꓟ ꓟꓷꓽ ꓠꓷꓹ ꓝꓸ ꓗꓷ ꓔ ꓥ ꓥ꓿ 18 ꓝꓲ ꓗꓪ ꓕꓱ ꓡꓱ ꓐꓯˍ꓾ ꓥꓪ ꓖꓪꓽ ꓓꓴ ꓔꓯ ꓬꓲ ꓪꓽ ꓢ ꓫꓱ ꓫꓱˍ ꓡꓳ꓿ ꓥꓪ ꓐꓴ ꓞꓶꓽ ꓔꓯ ꓬꓲ ꓪꓽ ꓢ ꓫꓱ ꓫꓱˍ ꓡꓳ꓿ ꓟ-ꓕꓲ 27 ꓕꓱ 35 ꓗꓪ ꓠꓬꓲ ꓐꓲ ꓡ ꓟ ꓥ꓿ ꓬꓲ ꓪꓽ ꓠꓬ ꓬꓲ ꓔꓯ ꓕꓯꓼ ꓔꓶꓸ ꓔ ꓢꓲ ꓢ ꓫꓱ ꓫꓱ ꓠꓬꓲ ꓬꓲ ꓐꓴ ꓞꓶꓽ ꓐꓱ ꓡꓯꓽ ꓘꓳˍ ꓡꓳ꓿ ꓬꓰ-ꓢꓴ ꓐꓴ ꓞꓶꓽ ꓐꓱ ꓡꓯꓽ ꓘꓳˍ ꓟ ꓟꓲ ꓟꓷꓽ ꓠꓷꓹ ꓝꓸ ꓘꓶꓽ ꓔꓯ ꓐꓲ ꓡ ꓝꓲˍ ꓥ꓿ ꓝꓮꓲ 22 ꓕꓱ 19 ꓝꓲ ꓥ꓾ ꓟꓴꓽ ꓗꓪ 22 ꓕꓱ 19 ꓝꓲ ꓗꓪ ꓕꓱ ꓡꓱ ꓐꓯˍ ꓥ꓿ ꓮꓸ ꓠꓽ ꓡꓰ ꓚꓬꓴ ꓔ ꓟ ꓡꓰ ꓐꓰ ꓥꓶˍ ꓟ ꓡ ꓞꓳ ꓡꓰ ꓥꓪ ꓔꓯ ꓚꓬꓴ ꓔ ꓡꓳ꓿ ꓥꓪ ꓡꓯꓼ ꓒꓯꓹ ꓐꓰ ꓥꓪ ꓛꓲ ꓒꓯꓹ ꓔꓯ ꓬꓲ ꓪꓽ ꓡꓰ ꓗꓸ ꓙ ꓙꓰ ꓝꓲˍ ꓡꓳ꓿ ꓕꓱ ꓟ ꓬꓰ-ꓢꓴ ꓡꓯꓼ ꓒꓯꓹ ꓗꓪ ꓬꓰ-ꓢꓴ ꓛꓲ ꓒꓯꓹ ꓗꓪ ꓧꓳ ꓝꓲ ꓕꓯˍ ꓟ ꓥ꓿ ꓖꓳ ꓟ ꓔꓯ ꓟꓷꓽ ꓠꓷꓹ ꓝꓸ ꓔ ꓟ ꓥꓳ ꓥ꓿ ꓬꓳ-ꓦ ꓕꓳ ꓶ 19 ꓕꓱ 34 ꓝꓲ ꓗꓪ ꓠꓬ ꓕꓱ ꓡꓱ ꓐꓯˍ ꓥ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓥꓶꓹ ꓡꓰ ꓬꓲ ꓙꓳꓽ ꓐꓬ ꓗꓪ ꓗꓸ ꓗꓷ ꓠꓬ ꓬꓲ ꓫꓵꓽ ꓐꓰ ꓬꓲꓻ ꓙꓬ ꓓꓳ ꓡ ꓡꓳ꓿ ꓕꓱ ꓬꓰ-ꓢꓴ ꓔꓯ ꓡꓯꓼ ꓒꓯꓹ ꓗꓪ ꓕꓯꓼ ꓔ ꓟ ꓡꓰ ꓟꓽ ꓞꓲ꓾ ꓛꓲ ꓒꓯꓹ ꓗꓪ ꓕꓯꓼ ꓔ ꓟ ꓡꓰ ꓟꓽ ꓞꓲ꓾ ꓕꓱ ꓗꓪ ꓬꓲ ꓙꓳꓽ ꓐꓬ ꓗꓪ ꓥ ꓟꓲ ꓐꓽ ꓥꓶꓹ ꓡꓰ ꓗꓸ ꓗꓷꓳ ꓠꓴ꓿ ꓖꓳ ꓟ ꓟꓲ ꓬꓰ-ꓢꓴ ꓔꓯ ꓐꓲ ꓡ ꓥ ꓥ꓿ ꓟꓴꓽ ꓗꓪ 34 ꓕꓱ 20 ꓝꓲ ꓗꓪˍ ꓟꓲ ꓕꓱ ꓡꓱ ꓐꓯ ꓔ ꓥ꓿ ꓬꓲ ꓪꓽ ꓔꓳ ꓮꓽ ꓙꓵ ꓔꓯ ꓬꓲ ꓫꓬꓻ ꓙ ꓢꓲ ꓕꓲ ꓔꓳꓸˍ ꓟꓲ ꓟꓽ ꓘꓳꓹ ꓡꓰ ꓓꓴ꓿ ꓬꓰ-ꓢꓴ ꓫꓬꓹ ꓕꓯ ꓡꓯꓼ ꓐꓳ ꓔꓶꓸ ꓔꓴ ꓗꓪ ꓕꓯꓼ ꓔꓶꓸ ꓗꓷ ꓕꓯ ꓬꓰ-ꓢꓴ ꓛꓲ ꓒꓯꓹ ꓟꓽ ꓔꓲꓸ ꓘꓳꓹ ꓗꓷ ꓥ꓿ ꓖꓳ ꓡꓱ ꓥ ꓟꓲ ꓬꓰ-ꓢꓴ ꓐꓰ ꓕꓲ ꓪꓺꓼ ꓫꓵꓻ ꓢꓴ ꓠꓬꓲꓽ ꓣꓳ꓾ ꓖꓳ ꓠꓬꓲꓽ ꓣꓳ ꓟ ꓠꓬ ꓛꓲ ꓒꓯꓹ ꓔꓲꓸ ꓘꓳꓹ ꓗꓷꓳ ꓥ꓿ ꓬꓰ-ꓢꓴ ꓛꓲ ꓒꓯꓹ ꓟꓽ ꓘꓳꓹ ꓡꓰ ꓟꓷꓽ ꓠꓷꓹ ꓝꓸ ꓘꓶꓽ ꓗꓪ ꓝꓸ ꓔ ꓟ ꓡꓰ ꓐꓰ ꓥꓳ꓿ 22 ꓕꓱ 1 ꓝꓲꓸ ꓗꓪ ꓥ꓾ 22 ꓕꓱ 1 ꓝꓲꓸ ꓟꓴꓽ ꓗꓪ 22 ꓕꓱ 1 ꓝꓲꓸ ꓗꓪ ꓠꓬ ꓥꓪ ꓪꓴ-ꓢꓺꓳ꓾ ꓥꓪ ꓪꓴ-ꓢꓺꓳ꓾ ꓮꓸ ꓫꓵ ꓪꓴꓸ ꓠꓬꓲ ꓥꓪ ꓔꓯ ꓒꓲꓼ ꓗꓷ ꓡ꓿ ꓟꓷꓽ ꓠꓷꓹ ꓝꓸ ꓗꓷ ꓔ ꓥ ꓥ꓿ ꓐꓲ ꓡ ꓟ ꓠꓬ ꓟ-ꓕꓲ 27 ꓕꓱ 46 ꓬꓰ-ꓢꓴ ꓔꓯ ꓕꓯꓼ ꓔꓶꓸ ꓔ ꓕꓯ ꓫꓵꓻ ꓕꓯ ꓬꓰ-ꓢꓴ ꓠꓬ ꓥꓪ ꓪꓴ-ꓢꓺꓳ꓾ ꓥꓪ ꓪꓴ-ꓢꓺꓳ꓾ ꓮꓸ ꓫꓵ ꓪꓴꓸ ꓠꓬꓲ ꓥꓪ ꓔꓯ ꓒꓲꓼ ꓗꓷ ꓡ ꓕꓱ ꓡꓱ ꓐꓯˍ ꓥ ꓥ꓿ ꓬꓲ-ꓢ-ꓬ 53 ꓕꓱ 9 ꓝꓲꓸ ꓗꓪ ꓕꓱ ꓡꓱ ꓐꓯ ꓔ ꓥ꓿ ꓬꓲ ꓠꓬ ꓛꓬꓻ ꓟ ꓥꓪ ꓟ ꓟꓽ ꓙꓳ꓿ ꓗꓶꓸ ꓘꓶꓽˍ ꓟꓲ ꓟꓽ ꓫꓸ ꓕꓱ ꓠꓬꓲ ꓖꓳ ꓡꓱ ꓥ ꓟꓲ ꓞꓳ ꓥꓶ ꓐꓰ ꓕꓲ ꓪꓺꓼ ꓕꓯꓽ ꓢꓰꓼ ꓢꓲ ꓞꓳ ꓐꓳ ꓡꓱꓼ ꓜꓴ ꓗꓪ ꓔꓵꓺ ꓗꓷꓳ꓿ ꓢꓲ ꓒꓽ ꓬꓰ-ꓢꓴ ꓙꓲ-ꓢꓴ ꓫꓵꓻˍ ꓕꓯ ꓕꓯꓼ ꓔꓶꓸ ꓔ ꓕꓯ ꓞꓳ ꓥꓶ ꓐꓰ ꓕꓲ ꓪꓺꓼ ꓕꓯꓼ ꓔꓶꓸ ꓗꓷ ꓔ ꓠꓴ꓿ ꓟ-ꓕꓲ 27 ꓕꓱ 38 ꓗꓪ ꓠꓬ ꓕꓱ ꓡꓱ ꓐꓯˍ ꓥ꓿ ꓟ-ꓕꓲ 27 ꓕꓱ 38 ꓗꓪ ꓬꓰ-ꓢꓴ ꓡꓯꓼ ꓙ ꓡꓯꓼ ꓶꓸ ꓗꓪ ꓠꓬ ꓒꓬꓹ ꓤ ꓢꓴ ꓕꓲ ꓛꓱꓼ ꓕꓲ ꓣꓳ ꓕꓯꓼ ꓔꓶꓸ ꓔ ꓡꓳ꓿ ꓞꓳ ꓘꓴꓽ ꓠꓬꓲꓽ ꓣꓳ ꓬꓰ-ꓢꓴ ꓐꓰ ꓕꓲ ꓪꓺꓼ ꓕꓯꓼ ꓔꓶꓸ ꓔ ꓟ ꓬꓲ-ꓢ-ꓬ ꓡꓰ ꓬꓰ-ꓢꓴ ꓔꓯ ꓟꓽ ꓕꓯꓼ ꓔꓶꓸ ꓧꓶꓸ ꓕꓯ ꓫꓵꓻ ꓦꓬꓼ ꓗꓴ ꓚꓲ ꓕꓯ ꓡꓰ ꓟꓷꓽ ꓠꓷꓹ ꓕꓲ ꓚ ꓗꓷ ꓔ ꓫꓵꓽ ꓥ ꓥ꓿ ꓬꓲ-ꓢ-ꓬ 53 ꓕꓱ 9 ꓝꓲꓸ ꓗꓪ ꓠꓬ ꓞꓳ ꓐꓳ ꓡꓱꓼ ꓜꓴ ꓗꓪ ꓔꓵꓸ ꓗꓷꓳ꓿ ꓟꓷꓽ ꓠꓷꓹ ꓝꓸ ꓗꓷ ꓔ ꓥ ꓥ꓿ ꓖꓳ ꓟ ꓡꓰ ꓐꓰ ꓟ-ꓕꓲ ꓕꓳ ꓶ 27 ꓕꓱ 6 ꓝꓲ ꓝꓲꓸ ꓗꓪ ꓬꓳ-ꓢꓷ ꓬꓲ ꓚꓲꓸ ꓛꓬ ꓡꓱꓼ ꓜꓴ ꓗꓪ ꓬꓰ-ꓢꓴ ꓔꓯ ꓔꓵꓸ ꓗꓷꓳ꓿ ꓬꓳ-ꓢꓷ ꓠꓬ ꓞꓳ ꓐꓳ ꓒ ꓥ ꓥ꓿ ꓞꓳ ꓐꓳ ꓖꓳ ꓕꓲ ꓣꓳ ꓡꓱꓼ ꓜꓴ ꓗꓪ ꓔꓵꓸ ꓗꓷꓳ꓿ ꓖꓳ ꓡꓱ ꓠꓬꓲ ꓬꓰ-ꓢꓴ ꓠꓬ ꓞꓳ ꓘꓴꓽ ꓐꓰ ꓕꓲ ꓪꓺꓼ ꓫꓵꓻꓳ꓿ ꓞꓳ ꓐꓳ ꓡꓱꓼ ꓜꓴ ꓗꓪ ꓔꓵꓸ ꓗꓷꓳ꓿ ꓕꓱ ꓟ ꓠꓬ ꓣꓳ ꓐꓱ ꓶ ꓟꓲ ꓠꓯ ꓗꓪ ꓙꓬ ꓣꓳꓽˍ ꓟ ꓠꓲꓹ ꓟ ꓠ ꓡꓳꓸ ꓒꓵꓽ ꓛꓳˍ ꓟ ꓠꓲꓹ ꓟ ꓗꓪ ꓐꓰ ꓪꓴ-ꓢ ꓬꓲ ꓚꓲꓸ ꓛꓬ ꓣꓳ ꓐꓰ ꓔꓬ ꓠꓹ ꓟ ꓣꓳ ꓔꓯ ꓪꓴ-ꓢ ꓐꓰ ꓕꓲ ꓪꓺꓼ ꓔꓬ ꓐ ꓡ ꓠꓹ ꓟ ꓗꓹ ꓘꓶꓽ ꓒꓴ ꓖꓶ ꓡ ꓟ ꓬꓲ ꓚꓱꓹ ꓫꓬꓹ ꓖꓶ ꓡ ꓟ ꓠꓬ ꓕꓱ ꓟ ꓑꓶꓸ ꓓꓴ ꓥꓳ꓿ ꓖꓳ ꓡꓱ ꓟꓲ ꓬꓰ-ꓢꓴ ꓠꓬ ꓡꓱꓼ ꓜꓴ ꓗꓪ ꓟꓽ ꓔꓬ꓾ ꓡꓱꓼ ꓜꓴ ꓗꓪ ꓟꓽ ꓔꓬ ꓟ ꓟꓲ ꓟꓷꓽ ꓠꓷꓹ ꓝꓸ ꓘꓶꓽ ꓗꓪ ꓙꓳˍ ꓥꓳ ꓥ꓿ 16 ꓕꓱ 10 ꓝꓲꓸ ꓗꓪ ꓕꓱ ꓡꓱ ꓐꓯ ꓔ ꓥ꓿ ꓮ ꓡꓲꓳ ꓐꓯ ꓠꓬ ꓥꓪ ꓔꓯ ꓠꓴ ꓡꓰ ꓟꓸ ꓟꓲ ꓟꓵꓽ ꓗꓪ ꓟꓽ ꓡꓳ ꓒꓰꓹ꓾ ꓠꓴ ꓢꓲꓽ ꓫꓬ ꓢꓴ ꓔꓯ ꓛꓲꓽ ꓡꓰˍ ꓟ ꓗꓪ ꓟꓽ ꓡꓳ ꓗꓷ꓿ 30 ꓕꓱ 3 ꓝꓲꓸ꓿ ꓬꓲ ꓧꓳꓽ ꓧꓪꓽꓳ꓾ ꓟꓸ ꓟꓲ ꓟꓵꓽ ꓗꓪ ꓐꓰ ꓠꓴ ꓡꓰ ꓥꓪ ꓔꓯ ꓧꓳꓽ ꓓꓯ ꓡꓳ꓾ ꓫꓵꓻ ꓓꓴꓽ ꓗꓪ ꓐꓰ ꓠꓴ ꓡꓰ ꓥꓪ ꓔꓯ ꓚꓬꓴ ꓓꓯ ꓡꓳ꓿ ꓔꓯ ꓬꓰ-ꓢꓴ ꓔꓯ ꓡꓱꓼ ꓜꓴ ꓗꓪ ꓟꓽ ꓗꓷ ꓔꓲ ꓣꓳ꓿ ꓡꓱꓼ ꓜꓴ ꓗꓪ ꓐꓰ ꓟꓸ ꓟꓲ ꓟꓵꓽ ꓗꓪ ꓐꓰ ꓬꓰ-ꓢꓴ ꓔꓯ ꓧꓳꓽ ꓓꓯ ꓡꓳ ꓐꓯ ꓔꓯ ꓫꓵꓻˍ ꓟ ꓗꓪ ꓐꓰ ꓬꓰ-ꓢꓴ ꓔꓯ ꓢꓯꓸ ꓬꓲꓼ ꓡ ꓝꓲꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓗꓷ ꓟ ꓠꓬ ꓡꓯꓼ ꓐꓳ ꓔꓶꓸ ꓓꓴ ꓗꓪ ꓕꓯꓼ ꓗꓷ ꓢꓲ ꓠꓬꓲ ꓡꓱꓼ ꓜꓴ ꓗꓪ ꓔꓵꓸ ꓗꓷ ꓐꓯ ꓥ ꓟꓲ ꓠꓬꓲꓸ ꓠꓬꓲ ꓬꓲ ꓠꓬ ꓢꓯꓸ ꓔꓬ ꓥ꓿ ꓖꓳ ꓟ ꓡꓰ ꓟꓽ ꓞꓲ ꓟꓴꓽ ꓗꓪ ꓗꓪ ꓟꓲ ꓓꓯ ꓙꓳ ꓥ꓿ 16 ꓕꓱ 11 ꓝꓲꓸ ꓗꓪ ꓕꓱ ꓡꓱ ꓐꓯˍ ꓥ꓿ 16 ꓕꓱ 11 ꓝꓲꓸ꓾ ꓠꓴ ꓡꓰ ꓥꓪ ꓔꓯ ꓢꓯꓼ ꓟꓬ ꓙ ꓖꓴ ꓟꓳꓸ ꓖꓶ ꓡꓳ꓿ ꓠꓴ ꓒꓬꓱꓽ ꓕꓯ ꓗꓪ ꓥꓪ ꓔꓯ ꓗꓹ ꓛꓲ ꓡꓰ ꓝꓸ ꓡꓳ꓿ ꓠꓴ ꓡꓯꓼ ꓙ ꓗꓪ ꓟ ꓕꓲ ꓞꓲꓼ ꓕꓲ ꓑ ꓟ ꓗꓹ ꓛꓲ ꓓꓴ ꓙꓳˍ ꓡꓳ꓿ ꓟꓴꓽ ꓗꓪ ꓕꓳ ꓶ ꓥ ꓕꓲ ꓠꓬ 10 ꓕꓱ 1 ꓝꓲ ꓕꓱ ꓡꓱ ꓐꓯ ꓔ ꓥ꓿ ꓬꓲ ꓧꓳꓽ ꓧꓪꓽ ꓡꓰ ꓥꓪ ꓢꓲ ꓒꓽ ꓔꓯ ꓠꓴ ꓔꓯ ꓛꓴꓽ ꓙꓳ ꓢꓴ ꓔꓯ ꓥꓪ ꓡꓰ ꓛꓲ ꓕꓳꓼ ꓕꓲ ꓟꓽ ꓗꓷ ꓡꓰ ꓔ ꓑꓳꓸ ꓥꓪ ꓡꓯꓼ ꓙ ꓗꓪ ꓠꓬꓲꓸ ꓠꓸ ꓕꓱ ꓡꓱ ꓐꓯˍ ꓥ꓿ ꓛꓴꓽ ꓙꓳ ꓢꓴ ꓔꓯ ꓛꓲ ꓕꓳꓼ ꓕꓲ ꓟꓽ ꓗꓷ ꓡꓰ ꓔ ꓑꓳꓸ ꓥꓪ ꓡꓯꓼ ꓙ ꓗꓪ ꓠꓬꓲꓸ ꓠꓸ ꓐꓯ ꓕꓯ ꓢꓲ ꓒꓽ ꓬꓰ-ꓢꓴ ꓙꓲ-ꓢꓴ ꓠꓬ ꓫꓵꓻ ꓢꓲ ꓢꓯꓸ ꓬꓲꓼ ꓡ ꓢꓲ ꓟꓴꓽ ꓗꓪ ꓓꓯ ꓬꓲꓼ ꓢꓲ ꓠꓬꓲ ꓪꓴ-ꓢ ꓡꓯꓼ ꓙ ꓗꓪ ꓠꓬꓲꓸ ꓠꓸ ꓡꓰˍ ꓟ ꓔꓯ ꓐꓯˍ ꓥ꓿ ꓟ-ꓘꓳ ꓕꓳ ꓶ 16 ꓕꓱ 19 ꓝꓲꓸ ꓗꓪ ꓕꓱ ꓡꓱ ꓐꓯ ꓔ ꓥ꓿ ꓢꓲ ꓒꓽ ꓬꓰ-ꓢꓴ ꓙꓲ-ꓢꓴ ꓬꓲ ꓪꓽ ꓔꓯ ꓫꓸ ꓕꓱ ꓓꓳ ꓡꓰ ꓠꓬ ꓬꓲ ꓔꓯ ꓟꓴꓽ ꓗꓪ ꓗꓪ ꓔꓯꓹ ꓓꓯ ꓙꓰ ꓢꓲ ꓪꓴ-ꓢ ꓡꓯꓼ ꓙ ꓕꓲ ꓛꓲ ꓗꓪ ꓠꓬꓲꓸ ꓠꓸ ꓡꓰꓳ꓿ ꓠꓬꓲꓸ ꓠꓬꓲ ꓟꓲ ꓠꓯ ꓗꓪ ꓦꓵꓻ ꓡ ꓟ ꓠꓴ ꓐꓱ ꓶ ꓥꓪ ꓐꓱ ꓶ ꓦꓵꓻ ꓡ ꓟ ꓢꓲ ꓒꓽ ꓬꓰ-ꓢꓴ ꓙꓲ-ꓢꓴ ꓠꓬ ꓣꓳ ꓔꓯ ꓟꓸ ꓖꓶ ꓠ ꓗꓹ ꓟ ꓟꓸ ꓓꓳ ꓡꓰꓳ꓿ ꓫꓴꓹ ꓬꓰˍ ꓟ ꓟꓬꓱꓽ ꓬꓰ ꓠ ꓗꓹ ꓟ ꓬꓰ ꓓꓳ ꓡꓰꓳ꓿ ꓫꓵꓻˍ ꓟ ꓔꓯ ꓧꓪꓸ ꓡꓰꓳ꓾ ꓝꓴꓲ ꓔꓯ ꓧꓪꓸ ꓡꓰꓳ꓿ ꓠꓬꓲꓸ ꓠꓬꓲ ꓬꓲ ꓠꓬ ꓟꓴꓽ ꓗꓪ ꓓꓯꓽ ꓢꓲ ꓗꓪ ꓪꓴ-ꓢ ꓡꓯꓼ ꓙ ꓗꓪ ꓠꓬꓲꓸ ꓠꓸ ꓔꓬ ꓥ꓿ ꓝꓮꓲ ꓕꓲ ꓧꓪꓸ ꓡ ꓥꓳ꓿ ꓮ ꓡꓲ ꓐꓯ ꓠꓬ ꓢ-ꓚꓬ-ꓡꓲ-ꓬ ꓕꓳ ꓶ 14 ꓕꓱ 4 ꓝꓲꓸ ꓗꓪ ꓐꓰ 21 ꓝꓲꓸ ꓗꓪ ꓐꓯˍ ꓕꓯ ꓬꓲ ꓛꓲ ꓒꓯꓹ ꓠꓬ ꓮꓽ ꓛꓬ ꓪꓽ ꓚꓲ ꓗꓪ ꓕꓳꓼ ꓡ ꓥꓳ ꓓꓴ꓿ ꓝꓲ ꓓꓴ ꓕꓳ ꓶ 1 ꓕꓱ 9 ꓝꓲꓸ ꓐꓰ 11 ꓝꓲꓸ ꓗꓪ ꓥ ꓟꓲ ꓬꓰ-ꓢꓴ ꓟꓴꓽ ꓗꓪ ꓓꓯ ꓙꓰˍ ꓕꓯ ꓠꓬ ꓬꓲ ꓛꓲ ꓒꓯꓹ ꓠꓬ ꓮꓽ ꓛꓬ ꓪꓽ ꓚꓲ ꓗꓪ ꓕꓳꓼ ꓢꓲ ꓓꓯ ꓙꓰˍ ꓓꓴ꓿ ꓠꓬꓲꓸ ꓠꓬꓲ ꓠꓴ ꓮꓽ ꓛꓬ ꓪꓽ ꓚꓲ ꓗꓪ ꓙꓰ ꓐꓷˍ ꓠꓬ ꓬꓰ-ꓢꓴ ꓛꓲ ꓒꓯꓹ ꓖꓳ ꓗꓪ ꓙꓳˍ ꓥ ꓥ꓿ ꓛꓲ ꓒꓯꓹ ꓓꓽ ꓟ ꓕꓲ ꓟ ꓫꓬꓹ ꓗꓷ ꓔ ꓥ꓿ ꓖꓳ ꓗꓪ ꓡ ꓥꓳ ꓙꓳ꓿ ꓖꓳ ꓡꓱ ꓠꓬꓲ ꓬꓰ-ꓢꓴ ꓔꓯ ꓦ ꓡꓱ ꓢꓴ ꓬꓴ-ꓔ ꓡ ꓞꓳ ꓐꓴ ꓙꓱ-ꓣꓴ-ꓢ-ꓡꓱ ꓗꓪ ꓫꓵꓻ ꓢꓴ ꓐꓴ ꓠꓬ ꓮꓽ ꓛꓬ ꓪꓽ ꓚꓲ ꓪꓴꓸ ꓓꓵ ꓗꓪ ꓐꓰ ꓙꓱ-ꓣꓴ-ꓢ-ꓡꓱ ꓕꓲ ꓒꓳꓹ ꓗꓪ ꓚꓬꓴ ꓮꓽ ꓛꓬ ꓪꓽ ꓚꓲ ꓛꓲ ꓔꓲ ꓗꓪ ꓛꓲ ꓡꓲꓽ ꓜꓳ ꓠꓬ ꓕꓱ ꓡꓱ ꓜꓶꓽ ꓡꓶꓽ ꓡꓶꓽ ꓕꓱ ꓡꓱ ꓐꓲ ꓓꓻ ꓖꓴˍ ꓥ ꓥ꓿ ꓔꓱꓹ ꓟꓽ ꓓꓰ ꓗꓪ ꓛꓲ ꓮꓸ ꓫꓵ ꓑꓶꓸ ꓓꓴ ꓖꓪ ꓔꓵꓹ ꓔ ꓥ ꓐꓯˍ ꓕꓯ ꓣꓳ ꓐꓱ ꓶ ꓟꓲ ꓠꓯ ꓗꓪ ꓡ ꓗꓷ ꓢꓴ ꓢꓲ ꓒꓽ꓾ ꓢꓯꓼ ꓟꓬ ꓔꓯꓹ ꓖꓶ ꓡ ꓢꓴ ꓢꓲ ꓒꓽ꓾ ꓕꓱ ꓕꓲ ꓣꓳ ꓠꓬ ꓪꓴ-ꓢ ꓡꓯꓼ ꓙ ꓗꓪ ꓠꓬꓲꓸ ꓠꓸ ꓔꓬ ꓖꓳ ꓡꓱ ꓟꓲ ꓕꓲ ꓠꓬꓲ ꓙꓳˍ ꓠꓬ ꓣꓳ ꓔꓯ ꓬꓲ ꓔꓬ ꓖꓴ ꓗꓪ ꓧꓳꓽ ꓙꓰ ꓠꓹ ꓟ ꓐꓱ ꓶ ꓝꓮꓲ ꓕꓲ ꓧꓪꓸ ꓡ ꓢꓰꓽ ꓥꓳ ꓙꓳ꓿ ꓬꓲ ꓛꓲ ꓒꓯꓹ ꓠꓬ ꓮꓽ ꓛꓬ ꓪꓽ ꓚꓲ ꓗꓪ ꓕꓳꓼ ꓡ ꓥꓳ ꓙꓳ꓿ ꓥꓪ ꓠꓴꓽ ꓧꓶꓸ ꓕꓯ ꓟꓳꓻ ꓥꓳ ꓕꓱ ꓡꓱ ꓐꓯˍ ꓫꓵꓽ ꓪ ꓠꓬ ꓮ ꓠꓬ ꓒꓵꓽ ꓡꓰ ꓪꓴꓸ ꓔꓵ꓾ ꓮ ꓠꓬ ꓒꓵꓽ ꓡꓰ ꓪꓴꓸ ꓔꓵ꓿ ꓬꓰ-ꓢꓴ ꓔꓯ ꓟꓳꓻ ꓠꓲꓽ ꓫꓵˍ ꓠꓬꓲ ꓕꓱ ꓡꓱ ꓗꓹ ꓥ꓿ ꓠꓬꓲꓸ ꓠꓬꓲ ꓣꓳ ꓐꓴˍ ꓟꓲ ꓖꓳ ꓗꓪ ꓟꓽ ꓔꓵꓸ ꓔ ꓟꓲ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓠꓬ ꓙꓱꓽ ꓤ ꓦꓲ ꓗꓪ ꓦꓵꓻ ꓡ ꓟ ꓢꓲ ꓒꓽ ꓣꓳ ꓠꓲꓹ ꓟ ꓗꓪ ꓔꓬ ꓠꓬ ꓪꓴ-ꓢ ꓣꓳ ꓐꓰ ꓔꓬ ꓟ ꓑꓶꓸ ꓓꓴ ꓣꓳˍ ꓟꓲ ꓕꓲ ꓠꓬꓲ ꓙꓳˍ ꓠꓬ ꓬꓲ ꓐꓰ ꓕꓲ ꓪꓺꓼ ꓔꓬ ꓟꓶˍ ꓥꓳ꓿ ꓖꓳ ꓡꓱ ꓠꓬꓲ ꓠꓬꓲꓸ ꓠꓬꓲ ꓣꓳ ꓐꓱ ꓶ ꓦꓵꓻ ꓡ ꓟ ꓢꓲ ꓒꓽ ꓔꓯ ꓣꓳ ꓠꓲꓹ ꓟ ꓗꓪ ꓔꓬ ꓖꓴ ꓖꓶ ꓡꓯ꓿ ꓖꓳ ꓡꓱ ꓥ ꓠꓬ ꓣꓳ ꓔꓯˍ ꓟꓲ ꓬꓲ ꓔꓬ ꓖꓴ ꓗꓪ ꓔꓬ ꓖꓴ ꓖꓶ ꓡ ꓥꓳ꓿ ꓢꓲ ꓒꓽ ꓔꓯ ꓙꓱꓽ ꓞꓽ ꓦꓲ ꓗꓪ ꓕꓽ ꓗꓷ ꓔ꓾ ꓠꓲꓹ ꓟ ꓗꓪ ꓔꓬ ꓖꓴ ꓖꓶ ꓪ ꓚꓬ ꓡꓰ ꓥꓳ꓿